ꓮꓽ ꓙꓵ ꓢꓴ ꓔꓯ ꓧꓪꓸ ꓧꓪ ꓐꓰ ꓕꓲ ꓗꓪ ꓚꓳ ꓐꓯ ꓩꓴ ꓡ ꓥꓳ꓿ ꓮ ꓡꓲꓳ ꓐꓯ ꓠꓬ ꓠꓬꓲꓸ ꓟꓲ ꓟ ꓦꓬꓼ ꓠꓬꓲ ꓠꓯꓸꓼ ꓗꓪ ꓕꓲ ꓠꓲꓹ ꓕꓲ ꓪꓺꓼ ꓐꓰ ꓣꓳ ꓜꓲꓼ ꓡꓯꓽ ꓘꓳ ꓟꓽ ꓐ ꓡ ꓥ ꓟꓲ ꓕꓯ ꓡꓰ ꓦꓲ ꓘꓴꓽ ꓗꓪ ꓔꓬ ꓢꓲ ꓠꓲ ꓦ ꓐꓲ ꓔꓱꓹˍ ꓟ ꓡꓰ ꓪꓴ-ꓢ ꓔꓯ ꓣꓱꓽ ꓙ ꓠꓹ ꓟ꓾ ꓫꓱꓸ ꓖꓶ ꓠꓹ ꓟ꓾ ꓬꓲ ꓐꓯ ꓘꓶꓽ ꓔꓯ ꓢꓳ ꓠꓹ ꓟ꓾ ꓓꓵꓽ ꓙ ꓖꓪꓽ ꓠꓬꓲ ꓠꓹ ꓟ꓾ ꓦ ꓜ ꓜꓽ ꓠꓹ ꓟ꓾ ꓬꓲ ꓙꓵꓹ ꓛꓲ ꓡ ꓟ ꓐꓰ ꓕꓲ ꓡꓰ ꓣꓳ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓙꓰ ꓓꓴ ꓥ ꓪ꓿ ꓠꓬꓲꓸ ꓟꓲ ꓟꓸ ꓟꓲ ꓪꓴꓸ ꓔꓴ ꓠꓲꓹ ꓫꓵˍ ꓟ ꓠꓬ ꓞꓳ ꓤ ꓚꓰꓼˍ ꓟ ꓪꓴ-ꓢ ꓚꓴꓽ ꓬꓲꓹ ꓓꓽ ꓟ ꓠꓬ ꓮ ꓡꓲ ꓫꓵꓽ ꓢꓪꓸ ꓢꓲ ꓠꓲ ꓞꓳ ꓤ ꓔꓯ ꓪꓴ-ꓢ ꓚꓰꓼ ꓔ ꓐꓷˍ ꓐꓯˍ ꓟ ꓗꓪ ꓐꓰ ꓟꓸ ꓟꓲ ꓪꓴꓸ ꓓꓵ ꓖꓳ ꓗꓪ ꓗꓶꓽ ꓔ ꓢꓲ ꓠꓲ ꓞꓳ ꓤ ꓔꓯ ꓮꓸ ꓫꓵ ꓪꓴꓸ ꓠꓬꓲ ꓚꓰꓼ ꓔ꓾ ꓮ ꓡꓲ ꓬꓰ ꓠꓽ ꓟ ꓚꓰꓼ ꓔ꓾ ꓬꓲ ꓚꓴꓽ ꓬꓲꓹ ꓮꓸ ꓫꓵ ꓙꓳˍ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓡꓴꓽ ꓘꓹ ꓔꓳ ꓶ 3 ꓕꓱ 38 ꓝꓲꓸ ꓗꓪ꓾ 3 ꓕꓱ 38 ꓝꓲꓸ ꓗꓪ ꓗꓶꓸ ꓠꓽ ꓠꓬ ꓬꓲ-ꓠꓳ-ꓢꓲ ꓬꓲ ꓤ ꓥꓳ꓿ ꓬꓲ-ꓠꓳ-ꓢꓲ ꓠꓬ ꓢꓲ-ꓕꓱ ꓬꓲ ꓤ ꓥꓳ꓿ ꓢꓲ-ꓕꓱ ꓠꓬ ꓮꓸ-ꓓꓯ ꓬꓲ ꓤ ꓥꓳ꓿ ꓮꓸ-ꓓꓯ ꓠꓬ ꓪꓴ-ꓢ ꓬꓲ ꓤ ꓥꓳ꓿ ꓬꓲ ꓪꓴꓸ ꓕꓲ ꓘꓶꓽ ꓗꓪ ꓞꓳ ꓤ ꓚꓰꓼˍ ꓟ ꓮꓸ ꓫꓵ ꓪꓴꓸ ꓠꓬꓲ ꓚꓰꓼˍ ꓐꓯˍ ꓕꓯ ꓪꓴ-ꓢ ꓠꓬ ꓬꓲ ꓤ ꓚꓵ ꓚꓬꓹ ꓠꓽ ꓟ ꓐꓱ ꓶ ꓚꓰꓼ ꓔ ꓥ ꓙꓳ꓿ ꓮꓸ-ꓓꓯ ꓠꓬ ꓪꓴ-ꓢ ꓬꓲ ꓤ ꓥꓳ ꓐꓰ ꓡꓴꓽ ꓘꓹ ꓡꓰ ꓚ ꓟꓲꓽ ꓗꓪ ꓚ ꓢꓲ ꓕꓲ ꓚ ꓗꓸ ꓠꓯꓸ ꓕꓲ ꓚ ꓬꓲ ꓤ ꓬꓲ ꓤ ꓕꓱ ꓡꓱ ꓚ ꓪꓴ ꓡ ꓕꓯ ꓮꓸ-ꓓꓯ ꓗꓪ ꓚ ꓛꓲ ꓡ ꓕꓯ ꓪꓴ-ꓢ ꓤ ꓥꓳ ꓙꓳ꓿ ꓬꓲꓼ ꓤ ꓠꓬꓲ ꓤ ꓐꓴ꓾ ꓪꓴ-ꓢ ꓠꓬ ꓞꓳ ꓤ ꓔꓯ ꓚꓰꓼ ꓕꓯ ꓬꓲ ꓠꓲ ꓒꓵꓽ ꓡꓯꓼ ꓒꓯꓹ ꓡꓰ ꓒꓵꓽ ꓠꓻ ꓘꓶꓻ ꓗꓪ ꓢꓯꓼ ꓦ ꓧꓳꓽ ꓢꓲ ꓠꓲ ꓢꓯꓸ ꓡ ꓝꓲ ꓢꓲ ꓠꓲ ꓚꓰꓼ ꓔ ꓟ ꓕꓱ ꓟ ꓠꓬ ꓬꓲ ꓤ ꓚꓬꓹ ꓠꓹ ꓟ ꓤ ꓚꓵ ꓢꓪꓸ ꓠꓹ ꓟ ꓥ ꓪ꓿ ꓖꓳ ꓡꓱ ꓥ ꓟꓲ ꓕꓱ ꓡꓱ ꓤ ꓚꓬꓹ ꓠꓹ ꓟ ꓙꓵꓽ ꓪ ꓟꓶ ꓡꓰ ꓥ ꓟꓲ ꓮꓸ-ꓓꓯ ꓐꓰ ꓲ ꓪꓽ ꓗꓪ ꓐꓰ ꓞꓰꓻ ꓩꓴ ꓡ ꓢꓲ ꓠꓬꓲ ꓤ ꓚꓬꓹ ꓟꓽ ꓟꓶ ꓡꓰꓳ꓿ ꓠꓲꓽ ꓪ ꓔꓲ ꓛꓳ ꓑꓸ ꓗꓷ ꓡꓰꓳ꓿ ꓖꓳ ꓡꓱ ꓥ ꓟꓲ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓽ ꓙ ꓢꓲ ꓠꓲ ꓣꓳ ꓔꓯ ꓚꓬꓴ ꓙ ꓗꓷ ꓟ ꓑꓶꓸ ꓓꓴ ꓬꓲ ꓔꓯ ꓙꓲ-ꓢꓴ ꓥ ꓔ ꓑꓳꓸ ꓔꓯ ꓠꓬ ꓖ-ꓡ-ꓕꓲ-ꓬ ꓕꓳ ꓶ 4 ꓕꓱ 7 ꓝꓲꓸ ꓗꓪ ꓬꓰ-ꓢꓴ ꓗꓪ ꓐꓰ ꓮꓽ ꓐꓽ ꓐꓹ ꓐ ꓘꓴ ꓓꓻˍ ꓟ ꓙꓵꓽ ꓪ ꓟꓶ ꓡꓰꓳ꓿ ꓮꓽ ꓐꓽ ꓐꓹ ꓐ ꓥ ꓕꓯ ꓠꓬ ꓡꓯꓼ ꓪ ꓟꓶ ꓢꓴ ꓟꓶ ꓡꓰꓳ꓿ ꓠꓬꓲꓸ ꓟꓲ ꓞꓳ ꓤ ꓚꓰꓼˍ ꓟ ꓬꓲ ꓔꓶ ꓙꓱꓽ ꓓꓽ ꓟ ꓠꓬ ꓪꓴ-ꓢ ꓬꓲ ꓤ ꓚꓵ ꓢꓪꓸ ꓠꓹ ꓟ ꓐꓱ ꓕꓱ ꓡꓱ ꓪꓴ-ꓢ ꓠꓬ ꓟꓳꓸ ꓙ ꓔ ꓢꓲ ꓚꓰꓼ ꓔ ꓪꓳ ꓫꓬꓹ ꓐꓷ꓿ ꓮꓽ ꓘꓶꓹ ꓒꓵꓽ ꓠꓹ ꓔꓲ ꓫꓵꓻ ꓟꓽ ꓗꓴꓸ ꓟꓴꓽ ꓟꓽ ꓗꓴꓸˍ ꓟ ꓪꓴ-ꓢ ꓬꓲ ꓤ ꓚꓵ ꓢꓪꓸ ꓠꓽ ꓟ ꓐꓱ ꓣꓳ ꓔꓯ ꓮꓸ ꓓꓯ ꓐꓰ ꓲ ꓪꓽ ꓗꓪ ꓐꓰ ꓚꓰꓼ ꓩꓴ ꓡ ꓟ ꓥ ꓪ꓿ ꓞꓳ ꓤ ꓚꓰꓼˍ ꓟ ꓬꓲ ꓔꓶ ꓙꓱꓽ ꓠꓬ ꓬꓲˍ ꓐꓰ ꓕꓲ ꓪꓺꓼ ꓔꓬ ꓠꓽ ꓟ ꓬꓲ ꓤ ꓚꓵ ꓚꓬꓹ ꓠꓽ ꓟ ꓬꓲ ꓦꓲ ꓗꓪ ꓙꓳˍ ꓟ ꓮꓽ ꓙꓵ ꓥ ꓟꓲ ꓑꓯꓹ ꓖꓶ ꓠꓹ ꓟ ꓠꓲꓹ ꓫꓵ ꓡꓯꓼ ꓪ ꓮꓽ ꓙꓵ ꓐꓱ ꓟꓶ ꓠꓹ ꓟ ꓤ ꓙꓵ ꓪ ꓣꓳ ꓔꓯ ꓖꓶ ꓠꓹ ꓟ ꓪꓴ-ꓢ ꓠꓬ ꓞꓳ ꓤ ꓕꓱ ꓡꓱ ꓚꓰꓼˍ ꓐꓷ ꓐꓯˍ ꓟ ꓕꓲ ꓘꓶꓽ ꓕꓱ ꓗꓪ ꓥ꓿ ꓠꓬꓲ ꓘꓶꓽ ꓕꓲ ꓘꓶꓽ ꓪꓴ-ꓢ ꓚꓰꓼˍ ꓟ ꓞꓳ ꓤ ꓚꓰꓼˍ ꓟ ꓬꓲ ꓠꓲ ꓟꓳꓸ ꓙ ꓦ ꓟ ꓮꓸ ꓫꓵ ꓥ ꓐꓯ ꓕꓯ ꓠꓽ ꓠꓲ ꓬꓲ-ꓢ-ꓬ 43 ꓕꓱ 21 ꓝꓲꓸ ꓗꓪ ꓬꓲ-ꓢ-ꓬ 43 ꓕꓱ 21 ꓝꓲꓸ ꓥꓪ ꓠꓲ ꓵˍ ꓥꓳ꓿ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓡꓳ꓿ ꓮ ꓟꓶ ꓪꓴ-ꓢ ꓡꓰ ꓞꓳ ꓤ ꓚꓰꓼˍ ꓟ ꓠꓬ ꓬꓲ ꓔꓯ ꓫꓱꓸ ꓖꓶ ꓡ ꓠꓹ ꓟ ꓪꓴ-ꓢ ꓠꓬ ꓞꓳ ꓤ ꓔꓯ ꓚꓰꓼˍ ꓥ ꓐꓰ ꓬꓲ-ꓢ-ꓬ ꓗꓪ ꓐꓰ ꓪꓴ-ꓢ ꓫꓸ ꓕꓱ ꓢꓲ ꓬꓲ-ꓢꓷ-ꓡꓰ ꓐꓴ ꓔꓯ ꓕꓱ ꓡꓱ ꓐꓯ ꓩꓴ ꓡ ꓟ ꓥ ꓐꓷ꓿ ꓮꓸ ꓫꓵ ꓪꓴꓸ ꓠꓬꓲ ꓫꓱꓸ ꓖꓶ ꓣꓳ ꓐꓹ ꓐ ꓟꓹ ꓟ ꓡꓰ ꓦꓵꓻ ꓪꓴꓽ ꓡ ꓢꓷꓸ ꓠꓲꓹ ꓞꓲ ꓔ ꓢꓳ ꓧꓪꓸ ꓡꓰ ꓖꓴ ꓔ ꓫꓳꓽ ꓖꓶ ꓢꓳ ꓧꓪꓸ ꓡꓰ ꓖꓴ ꓕꓱ ꓡꓱ ꓔ ꓕꓽ ꓮꓽ ꓐꓽ ꓐꓴ ꓮ ꓟ ꓐꓴ ꓠꓴ ꓪꓽ ꓠꓲ ꓦꓵꓻ ꓖꓶ ꓡ ꓢꓲ ꓬꓲ ꓛꓲ ꓡꓯꓼ ꓟꓽ ꓐꓬ ꓠ ꓕꓱ ꓡꓱ ꓡꓳꓸ ꓙ ꓡ ꓢꓲ ꓜꓻ ꓦꓰꓼ ꓟꓷꓼˍ ꓥ ꓟꓲ ꓐꓴ ꓞꓶꓽ ꓣꓱꓽ ꓬꓯꓼˍ ꓥ ꓟꓲ ꓜꓽ ꓓꓴ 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 ꓢꓷꓸ ꓠꓲꓹ ꓕꓳ ꓶ ꓢꓳ ꓒꓵꓽ ꓮꓽ ꓙꓵ ꓥ ꓟꓲ ꓕꓱ ꓡꓱ ꓐꓶꓻ ꓙ ꓡ ꓢꓲ ꓥꓪ ꓠꓴꓽ ꓢꓷꓸ ꓠꓲꓹ ꓢꓳ ꓪ ꓡꓰ ꓠꓬꓲ ꓮꓽ ꓐꓽ ꓮ ꓟ ꓠꓴ ꓪꓽ ꓔꓯ ꓫꓸ ꓟꓴ ꓕꓱ ꓡꓱ ꓐꓯˍ ꓟ ꓡꓰ ꓐꓰ ꓗꓹ ꓫꓵꓽ ꓥ ꓪ꓿ ꓞꓲ ꓤ ꓠꓱ ꓐꓴ ꓠꓬ ꓪꓴꓽ ꓡ ꓕꓽ ꓐꓹ ꓐ ꓟꓹ ꓟ ꓔꓯ ꓫꓸ ꓟꓴ ꓗꓴˍ ꓟ ꓠꓲꓹ ꓟ ꓙꓳˍ ꓟ ꓡꓰ ꓐꓰ ꓪꓴ-ꓢ ꓥ ꓟꓲ ꓞꓳ ꓤ ꓚꓰꓼˍ ꓟ ꓠꓬ ꓬꓲ ꓔꓯ ꓫꓱꓸ ꓖꓶ ꓡ ꓠꓹ ꓟ ꓫꓱꓸ ꓖꓶˍ ꓟ ꓐꓰ ꓫꓸ ꓟꓴˍ ꓟ ꓐꓰ ꓪꓴꓸ ꓓꓵ ꓕꓵꓼˍ ꓟ ꓐꓰ ꓓꓳꓹ ꓟꓴˍ ꓟ ꓠꓬ ꓬꓲ ꓐꓯ ꓘꓶꓽ ꓠꓬ ꓕꓲ ꓟ ꓕꓲ ꓥ ꓡꓳ꓿ ꓪꓴ-ꓢ ꓠꓴ ꓡꓰ ꓒꓵꓽˍ ꓥꓳ꓾ ꓠꓴ ꓪꓴꓸ ꓠꓬꓲ ꓥꓳ ꓐꓯˍ ꓟ ꓪꓴ-ꓢ ꓠꓬ ꓞꓳ ꓤ ꓚꓰꓼˍ ꓟ ꓠꓬ ꓬꓲ ꓔꓯ ꓫꓱꓸ ꓖꓶ ꓡ ꓠꓹ ꓟ꓾ ꓬꓲ ꓔꓯ ꓟꓬꓱ ꓓꓳꓽ ꓖꓶ ꓠ ꓠꓹ ꓟ꓾ ꓥꓪ ꓠꓴꓽ ꓔꓯ ꓠꓱꓸ ꓦꓱꓽ ꓗꓪ ꓐꓰ ꓚꓰꓼ ꓔ ꓢꓲ ꓠꓲ ꓠꓴ ꓤ ꓒꓬꓱꓼ ꓡ ꓗꓪ ꓛꓲ ꓕꓱ ꓡꓱ ꓙꓵꓽ ꓪ ꓟ ꓟꓴ ꓓꓯ ꓩꓴ ꓡ ꓝꓲˍ ꓠꓬꓲ ꓪꓴ-ꓢ ꓠꓴ ꓔꓯ ꓫꓸ ꓟꓴ꓾ ꓠꓴ ꓔꓯ ꓫꓱꓸ ꓖꓶˍ ꓥꓳ ꓐꓯˍ ꓟ ꓬꓲ ꓟꓸ ꓟꓲ ꓠꓬ ꓕꓱ ꓗꓪ ꓪꓴ-ꓢ ꓔꓯ ꓫꓱꓸ ꓖꓶ ꓠꓹ ꓟ ꓚꓰꓼ ꓔ ꓥ ꓙꓳ꓿ ꓬꓳ-ꓦ ꓕꓳ ꓶ 19 ꓕꓱ 30 ꓝꓲꓸ ꓗꓪ ꓡꓳꓸ ꓠꓬ ꓕꓯ ꓬꓰ-ꓢꓴ ꓠꓬ ꓡꓯꓼ ꓐꓳ ꓔꓶꓸ ꓓꓴ ꓗꓪ ꓫꓵꓻ ꓙ ꓢꓲ ꓠꓲ ꓬꓰ ꓓꓳ ꓡꓰꓳ ꓐꓯ ꓕꓯ ꓢꓯꓼ ꓟꓬ ꓞꓷꓹ ꓗꓷꓳ ꓙꓳ꓿ ꓬꓰ-ꓢꓴ ꓔꓯ ꓟꓳꓻ ꓕꓯ ꓣꓳꓽ ꓡꓰ ꓐꓯ ꓠ ꓔ꓾ ꓬꓰ-ꓢꓴ ꓠꓴ ꓫꓵꓽ ꓧꓳꓹ ꓗꓷ ꓢꓲ ꓢꓯꓼ ꓟꓬ ꓞꓷꓹ ꓗꓷ ꓢꓲ ꓥꓪ ꓠꓴꓽ ꓔꓯ ꓪꓴꓻ ꓔ ꓠꓬꓲ ꓠꓬꓲꓸ ꓟꓲ ꓥꓪ ꓠꓴꓽ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓬꓰ-ꓢꓴ ꓠꓴ ꓠꓲꓹ ꓙꓽ ꓖꓶ ꓦ ꓟ ꓦꓲ ꓕꓱ ꓟ ꓠꓯꓸꓼ ꓗꓪ ꓥꓪ ꓠꓴꓽ ꓔꓬ ꓪ ꓠꓬꓲ ꓢꓲ ꓒꓽꓳ ꓠꓴ ꓔꓯ ꓫꓸ ꓟꓴ ꓐꓯ ꓠꓴ ꓟ ꓮ ꓕꓯˍ ꓟꓲ ꓫꓸ ꓟꓴˍ ꓟ ꓠꓲꓹ ꓟ ꓫꓱꓸ ꓖꓶˍ ꓟ ꓠꓲꓹ ꓟ ꓒ ꓐꓲ ꓓꓯꓹ ꓠ ꓔ꓿ ꓢꓲ ꓒꓽ ꓬꓰ-ꓢꓴ ꓬꓲ ꓦꓲ ꓗꓪ ꓔꓬ ꓪ ꓡꓰ ꓕꓯ ꓬꓲ ꓙꓽ ꓖꓶˍ ꓟ ꓠꓯꓸꓼ ꓗꓪ ꓔꓬ ꓪ ꓡꓰ ꓕꓯ ꓮ ꓠꓯ ꓕꓱ ꓟ ꓥ ꓠꓲ ꓖꓶ ꓫꓬꓹ ꓙ ꓦꓴ ꓫꓵꓽ ꓥꓳ ꓐꓰ ꓠꓴ ꓮꓸ ꓫꓵ ꓐꓯ ꓓꓴ ꓙꓳˍ ꓡ꓿ ꓬꓰ-ꓢꓴ ꓠꓲ ꓟꓴꓽ ꓗꓪ ꓟꓲ ꓠꓯ ꓚꓰꓼ ꓦ ꓕꓽ ꓣꓳ ꓮꓸ ꓫꓵ ꓟꓽ ꓚꓰꓼ ꓙ ꓙ ꓖꓴ ꓫꓵꓻ ꓫꓬꓹ ꓶꓼ ꓡꓶꓽ ꓡꓰ ꓔ ꓟ ꓗꓪ ꓫꓱꓽ ꓪ ꓡ ꓕꓽ ꓬꓲ ꓠꓲ ꓙꓽ ꓖꓶ ꓦ ꓟ ꓟꓵꓽ ꓟꓽ ꓔꓶ ꓟꓲ ꓟꓽ ꓔꓶ ꓕꓯ ꓡꓰ ꓗꓹ ꓛꓲ ꓟ ꓗꓴꓷꓼ ꓠꓯꓸꓼ ꓗꓪ ꓛꓲ ꓕꓽ ꓣꓳ ꓠꓸ ꓪꓴꓸ ꓞꓱꓻ ꓑꓶꓸ ꓕꓲ ꓟ ꓡꓰ ꓟꓽ ꓢꓯꓼ ꓕꓵꓼ ꓔ ꓟ ꓗꓪ ꓢ ꓢꓸ ꓤ ꓕꓱ ꓡꓱ ꓔꓬ ꓪ ꓡ ꓕꓽ ꓫꓸ ꓟꓴ ꓟ ꓫꓸ ꓟꓴ ꓟ ꓠꓴ ꓔꓯ ꓡꓰ ꓮ ꓡꓯ ꓟꓴꓽ ꓖꓪ ꓕꓳ ꓶ ꓕꓲ ꓦ ꓕꓱ ꓡꓲ ꓝꓲꓸ ꓗꓪ ꓐꓯ ꓕꓯ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ ꓫꓱꓸ ꓗꓷ ꓘꓶꓽ ꓣꓱꓽ ꓢꓲ ꓬꓲ ꓡꓽ ꓙꓳ ꓓꓰ ꓗꓪ ꓡꓯ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓡꓰ ꓞꓳ ꓤ ꓚꓰꓼˍ ꓟ ꓬꓲ ꓔꓶ ꓙꓱꓽ ꓓꓽ ꓟ ꓠꓬ ꓬꓲ ꓔꓯ ꓫꓸ ꓟꓴ ꓠꓹ ꓟ꓾ ꓬꓲ ꓔꓯ ꓪꓴꓸ ꓓꓵ ꓕꓱꓼ ꓠꓹ ꓟ꓾ ꓬꓲ ꓔꓯ ꓟꓬꓱ ꓓꓳꓽ ꓖꓶ ꓠꓹ ꓟ꓾ ꓬꓲ ꓔꓯ ꓫꓱꓸ ꓖꓶ ꓠꓹ ꓟ ꓕꓱ ꓡꓱ ꓚꓰꓼ ꓔ ꓥ ꓐꓰ ꓞꓳ ꓤ ꓚꓰꓼˍ ꓟ ꓪꓴ-ꓢ ꓠꓬ ꓬꓲ ꓕꓱ ꓡꓱ ꓟꓳꓻ ꓙꓽ ꓢꓲ ꓚꓰꓼ ꓔ ꓥ ꓐꓯˍ ꓟ ꓠꓬꓲꓽ ꓘꓶꓽ ꓕꓲ ꓗꓪ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓪꓴ-ꓢ ꓞꓳ ꓤ ꓚꓰꓼˍ ꓟ ꓬꓲ ꓟꓳꓻ ꓙ ꓔ ꓟ ꓒꓬꓱꓼ ꓡ ꓠꓹ ꓠꓲꓹ ꓫꓵˍ ꓟ ꓠꓬ ꓮꓸ ꓫꓵ ꓥ ꓐꓯ ꓕꓯ ꓬꓲ ꓮ ꓐꓲ ꓕꓲ ꓪꓺꓼ ꓔꓬ ꓠꓹ ꓟ ꓞꓳ ꓤ ꓪꓽ ꓤ ꓔꓯ ꓚꓰꓼˍ ꓟ ꓠꓬ ꓬꓲ ꓮ ꓐꓲ ꓕꓲ ꓪꓺꓼ ꓔꓬ ꓠꓹ ꓟ ꓚꓰꓼ ꓔ ꓪꓳ ꓫꓵꓽ ꓥ꓿ ꓮ ꓡꓲꓳ ꓐꓯ ꓠꓬ ꓟꓳꓸ ꓖꓶ ꓓꓴ ꓢ ꓕꓱ ꓞꓲ ꓠꓬꓲꓽ ꓝꓲꓸ ꓗꓪ ꓒꓲ-ꓡ-ꓕꓷ-ꓒꓲ-ꓬ ꓘꓴ ꓜꓲ ꓞꓳ ꓔꓯ ꓧꓪꓸ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓕꓲ ꓕꓷꓹ ꓒꓬꓱꓼ ꓡ ꓝꓲˍ ꓥ ꓐꓯˍ ꓥ꓿ ꓕꓱ ꓗꓪ ꓬꓲꓻ ꓘꓴ ꓞꓳꓹ ꓔ ꓟ ꓕꓱ ꓕꓶ ꓬꓲꓻ ꓘꓴ ꓕꓱ ꓟ ꓠꓬ ꓪꓴ-ꓢ ꓦꓲ ꓗꓪ ꓟ ꓬꓲꓻ ꓘꓴ ꓕꓱ ꓟ ꓚꓵꓽ ꓩꓴ ꓕꓽ ꓡꓶꓽ ꓡ ꓟ ꓡꓰ ꓐꓰ ꓮ ꓕꓯꓽ ꓥ ꓟꓲ ꓦꓲ ꓕꓱ ꓟ ꓙꓳˍ ꓔ ꓑꓳꓸ ꓠꓬ ꓬꓲꓻ ꓘꓴ ꓕꓱ ꓟ ꓠꓬ ꓒꓲꓽ ꓟꓽ ꓓ ꓟ ꓡꓰ ꓐꓰ ꓪꓴ-ꓢ ꓢꓯꓸ ꓔꓬ ꓙꓳ ꓔꓬ ꓕ ꓑꓳꓸ ꓠꓬ ꓪꓴ-ꓢ ꓦꓲ ꓗꓪ ꓟ ꓬꓲꓻ ꓘꓴ ꓡꓰ ꓐꓰ ꓣꓳ ꓔꓯ ꓥ ꓟꓲ ꓖꓳ ꓗꓪ ꓞꓳꓹ ꓦ ꓡ ꓕꓯ ꓮ ꓡꓲ ꓥ ꓟꓲ ꓪꓴ-ꓢ ꓡꓰ ꓔꓬ ꓠꓬ ꓖꓳ ꓡꓱ ꓔꓬ ꓙꓰ ꓠꓹ ꓟ ꓪꓴ-ꓢ ꓐꓰ ꓕꓲ ꓪꓺꓼ ꓔꓬ ꓠꓹ ꓟ ꓪꓴ-ꓢ ꓞꓳ ꓤ ꓚꓰꓼ ꓟ ꓠꓬ ꓕꓱ ꓟ ꓪꓴꓸ ꓠꓬꓲ ꓥ꓿ ꓦꓲ ꓘꓴꓽ ꓗꓪ ꓕꓶˍ ꓟ ꓬꓲꓻ ꓘꓴ ꓡꓰ ꓐꓰ ꓚꓬꓹ ꓢꓲ ꓞꓳ ꓤ ꓔꓯ ꓖꓳ ꓗꓪ ꓚꓰꓼ ꓔ ꓥ ꓙꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓮꓸ ꓓꓲꓽ ꓣꓳ ꓚꓲˍ ꓟ ꓪꓴ-ꓢ ꓚꓴꓽ ꓬꓲꓹ ꓠꓯꓸ ꓠꓯꓸ ꓡꓰ ꓓꓵꓽ ꓙꓽ ꓢꓲ ꓞꓳ ꓤ ꓪꓽ ꓤ ꓚꓰꓼ ꓟ ꓬꓲ ꓔꓶ ꓙꓱꓽ ꓕꓱ ꓡꓱ ꓥ ꓐꓷ꓿ ꓕꓲ ꓘꓳ ꓡꓱ ꓕꓳ ꓕꓳ ꓢ ꓕꓱ ꓞꓲ ꓛꓳꓽ ꓞꓲ ꓞꓲ ꓫꓵꓽ ꓝꓲ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓞꓳ ꓤ ꓚꓬꓹ ꓟ ꓬꓲ ꓔꓶ ꓙꓱꓽ ꓠꓬ ꓪꓴ-ꓢ ꓠꓬ ꓬꓲꓻ ꓘꓴ ꓦꓲ ꓘꓴꓽ ꓗꓪ ꓟ ꓬꓲꓻ ꓘꓴˍ ꓡꓰ ꓐꓰ ꓣꓳ ꓔꓯ ꓕꓱ ꓡꓱ ꓕꓶꓻ ꓔ ꓢꓲ ꓪꓴ-ꓢ ꓠꓬ ꓬꓲ ꓘꓴꓽ ꓠꓯꓸꓼ ꓗꓪ ꓔꓬ ꓡ ꓓꓴ꓿ ꓘꓳ ꓡꓱ ꓕꓴ ꓗꓪ ꓥ ꓟꓲ ꓢ ꓕꓱ ꓞꓲ ꓚꓴꓽ ꓝꓲꓸ ꓗꓪ ꓥ ꓟꓲ ꓕꓱ ꓡꓱ ꓥꓳ꓿ ꓪꓴ-ꓢ ꓠꓬ ꓠꓴ ꓠꓯꓸꓼ ꓗꓪ ꓔꓬ ꓠꓹ ꓟ ꓪꓴ-ꓢ ꓦꓲ ꓥ ꓪ꓿ ꓠꓴ ꓪꓽ ꓖꓳ ꓓꓱ ꓠꓬ ꓪꓴ-ꓢ ꓦꓲ ꓥ꓿ ꓬꓲ-ꓩꓴ-ꓢꓳ ꓡꓲ ꓕꓱ ꓢ ꓞꓲ ꓝꓲꓸ ꓗꓪ ꓡꓳꓸ ꓠꓬꓹ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓰ ꓐꓳ ꓔ ꓡꓳ꓿ ꓢꓲꓽ ꓫꓬ ꓟ ꓕꓱ ꓟ ꓠꓬ ꓣꓳ ꓐꓲ ꓔꓬ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓫꓸ ꓕꓱˍ ꓟ ꓗꓪ ꓓꓵꓽ ꓙˍ ꓟ ꓗꓪ ꓬꓰˍ ꓟ ꓮꓽ ꓙꓵ ꓗꓪ ꓥ ꓟꓲ ꓢꓲꓽ ꓫꓬ ꓟ ꓠꓲ ꓒꓰꓼ ꓕꓱ ꓟ ꓔꓯ ꓕꓽ ꓠꓴ ꓡꓰ ꓕꓽ ꓓꓵꓽ ꓙ ꓗꓹ ꓠꓯ ꓕꓱ ꓟ ꓔꓯ ꓕꓽ ꓐꓯ ꓠꓯ ꓕꓱ ꓡꓱ ꓟꓽ ꓙꓵ ꓡꓰ ꓕꓱ ꓟ ꓠꓲꓹ ꓒꓳꓹ ꓠꓲ ꓙꓬ ꓕꓱ ꓡꓱ ꓟꓽ ꓥ ꓟ ꓪꓴꓸ ꓡꓰ ꓐꓯ ꓠ ꓠꓹ ꓣꓳ ꓬꓰ ꓟꓽ ꓓ꓿ ꓪꓴꓸ ꓕꓯ ꓣꓳ ꓠꓲꓹ ꓟꓽ ꓫꓬ ꓟ ꓬꓲ ꓫꓵꓹ ꓙꓵꓽ ꓠꓲ ꓠꓯꓹ ꓓ ꓢꓲꓽ ꓫꓬ ꓟ ꓣꓳ ꓠꓯꓸꓼ ꓗꓪ ꓔꓬ ꓟ ꓠꓲꓹ ꓟ ꓗꓹ ꓟꓽ ꓛꓵ꓿ ꓮ ꓐꓶ ꓕꓱ ꓟ ꓥ ꓕꓱ ꓗꓪ ꓔꓬ ꓶ ꓥ ꓟꓶ ꓕꓯ ꓶ ꓒꓬꓱꓽ ꓟ ꓓꓶꓽ ꓓꓶꓽ ꓔꓲ ꓐꓵ ꓡ ꓠꓴ ꓟ ꓬꓲ ꓖ ꓡꓰ ꓟꓽ ꓥ ꓐꓯ ꓐꓯ ꓥꓳ ꓟ ꓡꓰ ꓢꓲꓽ ꓫꓬ ꓟ ꓣꓳ ꓠꓯꓸꓼ ꓗꓪ ꓔꓬ ꓕꓽ ꓮ ꓡꓲ ꓥ ꓟꓲ ꓢꓲꓽ ꓢꓲꓽ ꓫꓬ ꓫꓬ ꓐꓰ ꓞꓳ ꓙꓳ ꓙꓲꓽ ꓙꓳ ꓡꓳ꓿ ꓮ ꓥ ꓐꓷ ꓮ ꓟꓲꓽ ꓕꓱ ꓟ ꓥꓪ ꓜꓽ ꓕꓱ ꓟ ꓮꓽ ꓘꓶꓻ ꓔꓲ ꓠꓲ ꓜꓳꓽ ꓐꓷ ꓥ ꓥꓪ ꓡꓰ ꓐꓯ ꓠꓬ ꓖꓳ ꓡꓱ ꓔꓲ ꓠ ꓠꓹ ꓐꓷ ꓢꓲꓽ ꓫꓬ ꓟ ꓠꓲꓹ ꓟ ꓗꓹ ꓛꓲ ꓠꓲ ꓠꓹ ꓪꓴꓸ ꓕꓯ ꓠꓬ ꓣꓳ ꓠꓯꓸꓼ ꓗꓪ ꓔꓬ ꓟ ꓢꓲꓽ ꓫꓬ ꓟ ꓟꓲ ꓗꓹ ꓛꓲ ꓡꓳ꓿ ꓖꓳ ꓡꓱ ꓥ ꓟꓲ ꓣꓳ ꓠꓲꓹ ꓟꓽ ꓗꓹ ꓛꓲ ꓫꓵꓽ ꓞꓱꓽ ꓠꓱ ꓞꓱꓽ ꓟꓲ ꓬꓲ ꓫꓵꓹ ꓙꓵꓽ ꓠꓲꓹ ꓒꓳꓹ ꓠꓲꓹ ꓙꓰ ꓬꓰ ꓕꓯ ꓠꓬ ꓢꓲꓽ ꓫꓬ ꓟ ꓠꓬ ꓚꓵ ꓚꓵ ꓠꓲꓹ ꓟ ꓫꓸ ꓡꓰ ꓓꓴ ꓥ ꓪ꓿ ꓣꓳ ꓠꓬ ꓣꓳ ꓔꓯ ꓢꓲꓽ ꓫꓬ ꓟ ꓔꓯ ꓠꓲꓹ ꓟ ꓕꓽ ꓖꓶ ꓫꓸ ꓡꓰ ꓝꓲ ꓡꓯ ꓫꓴꓹ ꓣꓴ ꓟ ꓦꓬꓼ ꓠꓬꓲ ꓗꓪ ꓛꓲ ꓣꓳ ꓠꓯꓸꓼ ꓗꓪ ꓔꓬ ꓥ ꓐꓰ ꓣꓳ ꓔꓯ ꓕꓱ ꓡꓱ ꓐꓯ ꓖꓶ ꓡ꓿ ꓕꓲ ꓞꓲꓼ ꓕꓲ ꓑ ꓟꓲ ꓪꓴ-ꓢ ꓦꓲ ꓗꓪ ꓟ ꓬꓲꓻ ꓘꓴˍ ꓡꓰ ꓐꓰ ꓞꓳ ꓤ ꓔꓯ ꓠꓬ ꓬꓲ ꓐꓲ ꓕꓲ ꓪꓺꓼ ꓮ ꓕꓯˍ ꓟꓲ ꓔꓬ ꓝꓲ ꓠꓹ ꓟ ꓪꓴ-ꓢ ꓟꓳꓸ ꓙ ꓦ ꓪ ꓫꓵꓽ ꓥ ꓐꓷ ꓐꓰ ꓢ ꓘꓶꓽ ꓕꓲ ꓗꓪ ꓥ꓿ ꓡꓲ ꓘꓶꓻ ꓕꓲ ꓘꓶꓽ ꓗꓪ ꓙꓻ ꓡꓯꓽ ꓘꓳ ꓠꓲꓹ ꓫꓸ ꓕꓯ ꓕꓱ ꓡꓱ ꓥꓳ꓿ ꓞꓳ ꓤ ꓔꓯ ꓠꓽ ꓠꓲ ꓬꓲ ꓔꓱꓹ ꓕꓲ ꓫꓵꓽ ꓔꓲ ꓚꓰꓼ ꓔ ꓟ ꓔꓯ ꓙꓽ ꓜꓲꓼ ꓢ ꓥ꓿ ꓟꓴꓽ ꓗꓪ ꓝꓲ ꓓꓴ ꓕꓯꓽ ꓢꓲ ꓪꓴꓽ ꓠ ꓚꓰꓼ ꓔ ꓥ ꓐꓯ ꓠꓲꓹ ꓫꓵˍ ꓥ꓿ ꓞꓳ ꓤ ꓔꓯ ꓠꓬ ꓟꓴꓽ ꓗꓪ ꓝꓲ ꓓꓴ ꓕꓯꓽ ꓢꓲ ꓪꓴꓽ ꓠ ꓚꓰꓼ ꓔ ꓥ ꓙꓳ꓿ ꓟꓴꓽ ꓖꓪ ꓕꓳ ꓶ 148 ꓕꓱ ꓗꓪ ꓟꓴꓽ ꓖꓪ 148 ꓕꓱ ꓬꓲ ꓕꓱ ꓐꓯ ꓡꓰ ꓐꓯ ꓬꓲ ꓚꓱꓹ ꓐꓯ ꓡꓰ ꓐꓯ ꓕꓱ ꓡꓱ ꓥ ꓪ꓿ 148 ꓕꓱ ꓗꓪ ꓕꓱ ꓡꓱ ꓐꓳ ꓔ ꓡꓳ꓿ 2 ꓝꓲꓸ ꓐꓰ 5 ꓝꓲꓸ꓾ 2 ꓝꓲꓸ ꓗꓪ ꓠꓬ ꓬꓲ ꓟꓴꓽ ꓗꓪ ꓝꓲ ꓓꓴ ꓐꓴ ꓬꓲ ꓔꓯ ꓫꓱꓸ ꓖꓶ꓾ ꓬꓲ ꓟꓯꓼ ꓜꓳ ꓐꓴ ꓬꓲ ꓔꓯ ꓓꓳꓹ ꓟꓴ꓿ 5 ꓝꓲꓸ ꓖꓳ ꓟꓬ ꓟ ꓮꓽ ꓙꓵ ꓡꓰ ꓬꓲ ꓧꓳꓽ ꓧꓪꓽ ꓬꓲ ꓟꓲ ꓔꓯ ꓫꓱꓸ ꓖꓶ ꓝꓲ꓿ ꓮ ꓡꓲꓳ ꓐꓯ ꓠꓬ ꓬꓲ ꓪꓽ ꓔꓯ ꓠꓽ ꓕꓵꓼ ꓪꓽ ꓗꓪ ꓐꓰ ꓚꓰꓼ ꓔ ꓟ ꓥ ꓡꓳ꓿ ꓟꓴꓽ ꓗꓪ ꓝꓲ ꓓꓴ ꓐꓴ ꓔꓯ ꓠꓽ ꓕꓵꓼ ꓪꓽ ꓡꓰ ꓚꓰꓼ ꓔ ꓥ ꓙꓳ꓿ ꓕꓵꓼ ꓪꓽ ꓐꓯˍ ꓟ ꓠꓬ ꓟꓴꓽ ꓗꓪ ꓝꓲ ꓓꓴ ꓙꓳ ꓡ ꓝꓲ ꓐꓯ ꓕꓯ ꓒꓶꓽ ꓕꓱ ꓡꓱ ꓙꓳ ꓡ ꓪ ꓥ꓿ ꓕꓵꓼ ꓪꓽ ꓐꓯˍ ꓟ ꓠꓬ ꓐꓯ ꓘꓶꓽ꓾ ꓐꓯ ꓘꓶꓽ ꓗꓪ ꓙꓳ ꓟꓴꓽ ꓗꓪ ꓝꓲ ꓓꓴ ꓔꓯ ꓚꓰꓼ ꓔ ꓥ ꓙꓳ꓿ ꓡ ꓞꓳ ꓔꓯ ꓚꓰꓼˍ ꓟ ꓕꓱ ꓟ ꓠꓽ ꓐꓯ ꓘꓶꓽ ꓙꓳ ꓟꓽ ꓙꓳ ꓡ꓿ ꓮꓸ ꓓꓯꓽ ꓓꓳ ꓡ ꓝꓲ꓾ ꓲ ꓪꓽ ꓓꓳ ꓡ ꓝꓲ꓾ ꓬꓲ ꓕꓱ ꓡꓱ ꓟꓽ ꓐꓯˍ꓿ ꓪꓴ-ꓢ ꓠꓬ ꓡ ꓞꓳ ꓔꓯ ꓚꓰꓼˍ ꓟ ꓕꓱ ꓟ ꓠꓽ ꓠꓲ ꓟꓴꓽ ꓗꓪ ꓝꓲ ꓓꓴ ꓔꓯ ꓚꓰꓼˍ ꓕꓲ ꓫꓵꓽ ꓟ ꓟꓽ ꓚꓰꓼ ꓔ꓾ ꓐꓯ ꓘꓶꓽ ꓗꓪ ꓙꓳ ꓟꓽ ꓚꓰꓼ ꓔ꓿ ꓕꓲ ꓕꓳˍ ꓬꓲ ꓡꓯꓼ ꓒꓯꓹ ꓠꓲ ꓫꓬꓹ ꓢꓲ ꓤ ꓟꓶ ꓤ ꓔꓯ ꓠꓬ ꓮꓸ ꓓꓯꓽ ꓔꓯ ꓬꓲꓼ ꓟꓶ ꓡꓲ ꓝꓲ ꓢꓲ ꓠꓲ ꓠꓱ ꓖꓴꓽ ꓕꓲ ꓛꓲ ꓚꓵꓽ ꓓꓳ ꓡ ꓢꓲ ꓠꓲ ꓤ ꓟꓶ ꓤ ꓕꓲ ꓣꓳ ꓫꓬꓹ ꓩꓴ ꓡ ꓑꓵꓹ ꓩꓴ ꓡ ꓠ ꓘꓶꓻ ꓗꓪ ꓢꓯꓼ ꓦ ꓧꓳꓽ ꓬꓲ ꓚꓰ ꓬꓲ ꓪꓴꓸ ꓕꓳ ꓶ ꓠꓬꓲꓽ ꓕꓱ ꓫꓵꓽ ꓜꓲ ꓗꓪ ꓬꓲ ꓖꓳ ꓡꓱ ꓐꓳ ꓔ ꓡꓳ꓿ ꓚꓲ ꓚꓵ ꓥꓳ꓿ ꓟꓴꓽ ꓗꓪ ꓝꓲ ꓓꓴ ꓠꓬꓹ ꓫꓵꓽ ꓠꓬꓹ ꓙꓵꓽ ꓐꓶꓽ ꓓꓰ ꓡꓯꓹ ꓓꓰ ꓥ ꓕ ꓑꓳꓸ ꓙꓳ ꓫꓵꓽ ꓙꓳ ꓙꓽ ꓙꓵꓽ ꓔꓯ ꓠꓬ ꓐꓯ ꓘꓶꓽ ꓡꓰ ꓚꓰꓼˍ꓿ ꓟꓲꓽ ꓟꓲ ꓦ ꓐ ꓟꓲ ꓠꓯ ꓮꓽ ꓙꓵ ꓔꓯ ꓐꓯ ꓘꓶꓽ ꓡꓰ ꓚꓰꓼˍ꓿ ꓳꓸ ꓟ ꓠꓬ ꓬꓲ ꓚꓰ ꓬꓲ ꓪꓴꓸ ꓕꓳ ꓶ ꓗꓪ ꓕꓲ ꓕꓱ ꓗꓪ ꓣꓳ ꓮꓽ ꓙꓵ ꓢꓲ ꓢꓲˍ ꓟ ꓥꓳ꓿ ꓕꓲ ꓠꓬꓲ ꓕꓱ ꓡꓱ ꓙꓳ ꓡ ꓝꓲ꓾ ꓕꓱ ꓡꓱ ꓙꓳ ꓡ ꓝꓲ꓾ ꓖꓳ ꓡꓱ ꓙꓳ ꓡ ꓝꓲ ꓐꓯ ꓕꓯ ꓚꓵ ꓚꓵ ꓙꓳ ꓡ꓿ ꓖꓳ ꓡꓱ ꓥ ꓟꓲ ꓞꓳ ꓤ ꓕꓱ ꓕꓲ ꓫꓵꓽ ꓟ ꓔꓯ ꓠꓽ ꓐꓯ ꓘꓶꓽ ꓙꓳ ꓟꓽ ꓚꓰꓼ ꓐꓷ꓿ ꓡꓯꓼ ꓣꓳ ꓠꓬ ꓣꓳ ꓐꓬꓱꓽˍ ꓐꓰ ꓣꓳ ꓒꓬꓱꓽ ꓔꓯ ꓚꓳ ꓢꓲ ꓞꓳ ꓤ ꓚꓰꓼ ꓡꓯ ꓐꓯ ꓢꓲ ꓠꓱꓸ ꓦꓱꓽ ꓗꓪ ꓐꓰ ꓑꓵꓽ ꓢꓲ ꓠꓲ ꓕꓱ ꓡꓱ ꓫꓬꓹ ꓔ ꓓꓴ ꓟ ꓫꓬꓹ ꓓꓳ ꓕꓽ ꓡꓰ ꓠꓲ ꓢꓯꓸ ꓡ ꓕꓲ ꓖꓼ ꓡꓰ ꓟꓽ ꓥ ꓢꓲ ꓢꓯꓼ ꓟ ꓔꓯ ꓩꓴꓽ ꓦ ꓢꓲ ꓢꓯꓼ ꓟꓵ ꓧꓳꓽ ꓢꓲ ꓢꓯꓸ ꓡ ꓝꓲ ꓟꓴꓽ ꓗꓪ ꓝꓲ ꓓꓴ ꓚꓬꓹ ꓕꓲ ꓙꓶꓽ ꓟ ꓗꓪ ꓟꓽ ꓥ꓿ ꓞꓳ ꓤ ꓔꓯ ꓠꓬ ꓬꓲ ꓓꓻ ꓕꓲ ꓫꓵꓽ ꓓꓵꓽ ꓙ ꓟꓶ ꓟꓶ ꓪꓴ-ꓢ ꓕꓱ ꓡꓱ ꓚꓬꓹ ꓟ ꓑꓶꓸ ꓓꓴ꓿ ꓕꓲ ꓗꓪ ꓕꓲ ꓘꓳ ꓡꓱ ꓕꓴ ꓕꓳ ꓶ 6 ꓕꓱ 3 ꓝꓲꓸ ꓗꓪ ꓐꓯ ꓕꓯ ꓕꓱ ꓡꓱ ꓐꓯ ꓥ꓿ ꓕꓲ ꓘꓳ ꓡꓱ ꓕꓴ ꓕꓳ ꓶ 6 ꓕꓱ 3 ꓝꓲꓸ ꓗꓪ ꓘꓳ ꓡꓱ ꓕꓴ ꓢꓴ ꓔꓯ ꓒꓳ-ꓡꓳ ꓡꓰ ꓐꓯ ꓖꓶ ꓟ ꓠꓬ ꓣꓳ ꓡꓰ ꓟꓴꓽ ꓗꓪ ꓝꓲ ꓓꓴ ꓔꓯ ꓐꓯ ꓟꓴ ꓘꓶꓽ ꓠ ꓗꓹ ꓟ ꓠꓴ ꓪꓽ ꓟꓽ ꓢꓷꓸ ꓡ꓿ ꓮ ꓟꓶ ꓘꓳ ꓡꓱ ꓕꓴ ꓢꓴ ꓠꓴ ꓪꓽ ꓙꓳ ꓫꓵꓽ ꓪꓴꓻ ꓔꓲ ꓫꓵꓽ ꓪꓴꓻ ꓓꓰꓽ ꓙꓳ ꓠꓴ ꓪꓽ ꓫꓵꓽ ꓪꓴꓻ ꓠꓴ ꓪꓽ ꓗꓳ ꓡꓳ ꓗꓪ ꓡꓰ ꓫꓬꓹ ꓟꓽ ꓗꓴꓸ ꓢꓲ ꓠꓲ ꓟꓽ ꓦ ꓡꓱ ꓢꓴ ꓟꓲꓸ ꓙꓬ ꓗꓪ ꓪꓽ ꓗꓳꓹ ꓡꓯꓽ ꓘꓳ ꓠꓲ ꓐꓯ ꓟꓴ ꓫꓬꓹ ꓪꓽ ꓧꓪ ꓠꓲ ꓬꓰ ꓢꓲ ꓥ꓿ ꓟꓴꓽ ꓗꓪ ꓝꓲ ꓓꓴ ꓔꓯ ꓡꓰ ꓣꓳ ꓐꓯ ꓟꓴ ꓘꓶꓽ ꓙꓵꓽ ꓪ ꓙꓳˍ ꓡꓰ ꓮꓸ ꓫꓵ ꓪꓴꓸ ꓠꓬꓲ ꓠꓴ ꓪꓽ ꓫꓵꓽ ꓪꓴꓻ ꓤ ꓟ ꓗꓷ ꓫꓬꓹ ꓟꓽ ꓐ ꓡ ꓒꓯꓹ ꓐꓯ ꓠꓴ ꓟ ꓒꓳ-ꓡꓳ ꓡꓰ ꓕꓱ ꓡꓱ ꓐꓯ ꓠ꓿ ꓘꓳ ꓡꓱ ꓕꓴ ꓕꓲ ꓘꓳ ꓡꓱ ꓕꓴ 6 ꓕꓱ 3 ꓝꓲꓸ ꓠꓯꓸꓼ ꓗꓪ ꓕꓱ ꓡꓱ ꓗꓷ ꓡꓰ ꓐꓴ꓿ ꓠꓬꓲꓸ ꓟꓲ ꓣꓳ ꓔꓯ ꓙꓵꓽ ꓪ ꓓꓽ ꓟ ꓪꓴ-ꓢ ꓡꓰ ꓢꓪꓸ ꓔ ꓟ ꓠꓬ ꓟꓴꓽ ꓗꓪ ꓝꓲ ꓓꓴ ꓕꓯꓽ ꓢꓲ ꓗꓪ ꓟꓴꓽ ꓠꓽ ꓣꓳ ꓔꓯ ꓚꓰꓼ ꓔꓳ ꓫꓵꓽ ꓚꓰꓼ ꓟꓲꓽ ꓗꓪˍ ꓟꓲ ꓖꓳ ꓡꓱ ꓥꓳ꓾ ꓟꓲ ꓐꓬꓱꓼ ꓘꓶꓽˍ ꓟꓲ ꓖꓳ ꓡꓱ ꓥꓳ꓿ ꓮꓸ ꓫꓵ ꓪꓴꓸ ꓠꓬꓲ ꓥ ꓡ꓿ ꓢꓲ ꓒꓽ ꓬꓰ-ꓢꓴˍ ꓐꓰ ꓕꓲ ꓪꓺꓼ ꓙꓵꓽ ꓠꓬꓲꓸ ꓕꓲ ꓗꓪ ꓔꓬ ꓕꓽ ꓟꓴꓽ ꓗꓪ ꓝꓲ ꓓꓴ ꓐꓴ ꓖꓪ ꓬꓲ ꓜꓽ ꓜꓲꓼ ꓡꓰ ꓜꓳꓽ ꓢꓴ ꓟ ꓡꓳꓸ ꓙ ꓢꓴ ꓢꓲ ꓐꓯ ꓢꓲ ꓟꓴꓽ ꓗꓪ ꓝꓲ ꓓꓴ ꓠꓬ ꓪꓴ-ꓢ ꓠꓯ ꓟꓲꓽ ꓙꓬ ꓗꓪ ꓡꓳꓸ ꓙ ꓔ ꓙ ꓢꓴ ꓥ ꓠꓬ ꓪꓴ-ꓢ ꓬꓲ ꓝꓲ ꓓꓴ ꓝꓲ ꓟꓶ ꓤ ꓕꓲ ꓡꓰ ꓥ ꓪ ꓡꓯ꓿ ꓖꓳ ꓡꓱ ꓥ ꓟꓲ ꓣꓳ ꓔꓯ ꓪꓴꓸ ꓕꓲ ꓙꓶꓻ ꓟ ꓗꓪ ꓟꓽ ꓖꓶ ꓔꓬ꓿ ꓖꓳ ꓠꓬꓲ ꓞꓳ ꓤ ꓚꓰꓼˍ ꓟ ꓪꓴ-ꓢ ꓚꓴꓽ ꓬꓲꓹ ꓓꓽ ꓟ ꓬꓲ ꓔꓶ ꓙꓱꓽ ꓟꓳꓸ ꓔ ꓟ ꓠꓽ ꓮꓸ ꓓꓲꓽ ꓟꓬꓱ ꓓꓳꓽ ꓙꓳ ꓠ ꓮꓸ ꓓꓲꓽ ꓠꓲꓹ ꓗꓪ ꓫꓵꓻ ꓠ ꓟꓳꓸ ꓙ ꓦꓴ ꓫꓬꓹ ꓐꓷ ꓐꓰ ꓡꓲ ꓘꓶꓽ ꓕꓲ ꓗꓪ ꓥ꓿ ꓥꓪꓽ ꓟ ꓕꓲ ꓟ ꓥꓪꓽ ꓘꓶꓽ ꓕꓲ ꓘꓶꓽ ꓗꓪ ꓥꓳ ꓐꓯ ꓥꓳ ꓐꓯ ꓠꓬ 2 ꓘꓳ-ꓡꓲ-ꓕꓴ ꓕꓳ ꓶ 11 ꓕꓱ 2 ꓝꓲꓸ ꓗꓪ꓾ 2 ꓘꓳ-ꓡꓲ-ꓕꓴ 11 ꓕꓱ 2 ꓝꓲꓸ ꓕꓯ ꓥꓪ ꓠꓲ ꓵ ꓥꓳ꓿ ꓥꓪ ꓠꓬ ꓠꓴ ꓪꓽ ꓔꓯ ꓙꓲ-ꓢꓴ ꓔꓯ ꓚꓱꓺ ꓖꓶ ꓠꓹ ꓟ ꓟꓯꓸ ꓡꓯꓸ ꓟ ꓚꓵ ꓬꓰ ꓝꓲˍ ꓐꓰ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓳ꓿ 3 ꓝꓲꓸ ꓖꓳ ꓡꓱ ꓥ ꓟꓲ ꓩꓴ-ꓡꓲ ꓖꓳꓼ ꓠꓲꓹ ꓗꓪ ꓐꓰ ꓬꓲ ꓪꓽ ꓔꓯ ꓧꓳꓽ ꓪꓴꓸ ꓙꓰˍ ꓟ ꓡꓰ ꓐꓰ ꓠꓴ ꓪꓽ ꓓꓵꓽ ꓙˍ ꓟ ꓔꓯ ꓧꓶꓸ ꓙꓰ ꓝꓲ ꓢꓲ ꓠꓲꓹ ꓔꓱꓹ ꓠꓲꓹ ꓓꓰꓺˍ ꓟ ꓡꓰ ꓙꓲ-ꓢꓴ ꓔꓯ ꓔꓱꓹ ꓔꓱꓹꓼ ꓐꓰ ꓒꓵꓽ ꓛꓳˍ ꓟ ꓗꓪ ꓐꓰ ꓒꓳꓹ ꓙꓰ ꓝꓲˍ ꓟ ꓔꓯ ꓥꓪ ꓗꓴꓸ ꓚꓱꓹˍ ꓡꓳ꓿ ꓒꓳ-ꓡꓳ ꓡꓰ ꓐꓯˍ ꓟ ꓕꓱ ꓟ ꓠꓬ ꓠꓴ ꓪꓽ ꓔꓯ ꓠꓬ ꓙꓲ-ꓢꓴ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ꓿ ꓠꓬꓲꓸ ꓟꓲ ꓞꓳ ꓤ ꓔꓯ ꓚꓰꓼˍ ꓟ ꓬꓲ ꓔꓶ ꓙꓱꓽ ꓠꓬ ꓬꓲ ꓕꓲ ꓦꓲ ꓡ ꓞꓳ ꓬꓰ ꓠꓹ ꓟ ꓬꓲ ꓐꓲ ꓕꓲ ꓪꓺꓼ ꓤ ꓡꓰ ꓕꓲ ꓫꓬꓼ ꓤ ꓙꓵꓽ ꓠꓬꓲꓸ ꓕꓲ ꓗꓪ ꓡꓰ ꓕꓲ ꓪꓺꓼ ꓔꓬ ꓮꓸ ꓫꓵ ꓗꓪˍ ꓟꓲ ꓕꓲ ꓑꓴ ꓑꓴ ꓠꓹ ꓟ ꓐꓱ ꓪꓴ-ꓢ ꓠꓬ ꓔꓶ ꓙꓱꓽ ꓟ ꓪꓴꓸ ꓠꓬꓽ ꓛꓲ ꓟꓳꓻ ꓙꓽ ꓕ ꓢꓲ ꓣꓳ ꓔꓯ ꓚꓰꓼ ꓔꓳꓸ ꓫꓬꓹ ꓐꓷ ꓥ꓿ ꓞꓳ ꓤ ꓔꓯ ꓠꓽ ꓦ ꓦ ꓫꓵꓻ ꓠꓽ ꓟ ꓥ꓿ ꓬꓲꓼ ꓤ ꓠꓬꓲ ꓤ ꓐꓴ ꓬꓳ-ꓦ ꓕꓳ ꓶ 14 ꓕꓱ 2 ꓝꓲꓸ ꓗꓪ ꓠꓬ ꓥꓪ ꓠꓴ ꓪꓽ ꓐꓱ ꓶ ꓔꓬ ꓖꓴ ꓫꓬꓹ ꓖꓶˍ ꓐꓰ ꓙꓲꓽ ꓣꓳ ꓫꓵꓽ ꓥ꓿ ꓠꓴ ꓪꓽ ꓔꓬ ꓖꓴ ꓫꓬꓹ ꓓꓳ ꓡꓰ ꓠꓬ ꓥꓪ ꓝꓮꓲ ꓕꓲ ꓧꓪꓹ ꓡ ꓢꓲ ꓥꓪ ꓮ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓥ꓿ ꓕꓱ ꓟ ꓠꓽ ꓠꓲ ꓬꓲ-ꓢꓷ-ꓡꓰ ꓐꓴ ꓠꓬ ꓟꓯꓸ ꓡꓯꓸ ꓟ ꓕꓲ ꓟ ꓧꓪ ꓓꓴ ꓬꓰ ꓕꓽ ꓪꓴꓸ ꓡꓰ ꓦꓲ ꓓꓳꓹ ꓓꓳ ꓕꓲ ꓟ ꓝꓸ ꓓꓳ ꓫꓬꓹ ꓐꓷ꓿ ꓥꓪ ꓠꓴꓽ ꓖꓶ ꓖꓪ ꓮꓽ ꓖ ꓟꓵˍ ꓠꓬꓲ ꓕꓽ ꓪꓴꓸ ꓡꓰ ꓙꓳ ꓝꓸ ꓗꓽ ꓔ ꓥꓳ꓿ ꓥꓪ ꓮꓽ ꓖ ꓟꓵˍ ꓠꓬꓲ ꓕꓽ ꓥ ꓦꓲ ꓟ ꓔꓯ ꓓꓳꓹ ꓓꓳˍ ꓐꓰ ꓠꓲ ꓕꓲ ꓦꓲ ꓠꓷꓼ ꓡ ꓕꓽ ꓪꓴꓸ ꓟꓴˍ ꓠꓯꓹ ꓮ ꓡꓲ ꓖꓶ ꓬꓲ ꓟꓯꓸ ꓡꓰ ꓟ ꓕꓲ ꓣꓳ ꓧꓪ ꓓꓴ ꓬꓰ ꓪ꓾ ꓬꓲ ꓢ ꓟ ꓕꓲ ꓣꓳ ꓧꓪ ꓪ ꓐꓯˍ ꓟ ꓗꓸ ꓚꓵ ꓕꓲ ꓢꓷꓸ ꓪ ꓓꓳꓹ ꓫꓵꓽ ꓥ꓿ ꓮ ꓡꓲꓳ ꓐꓯ ꓠꓬ ꓟ ꓘꓪ ꓑꓬꓹ ꓦꓲ ꓬꓲ ꓫꓵꓹ ꓙꓵ ꓮ ꓗꓪ ꓦꓲ ꓜꓽ ꓜꓽ ꓕꓲ ꓟ ꓔ ꓡ ꓕꓽ ꓠꓽ ꓠꓲ ꓮ ꓡꓲ ꓖꓶ ꓕꓲ ꓟ ꓠꓲ ꓛꓲ ꓟ ꓕꓲ ꓟ ꓘꓴ ꓓꓴ ꓬꓰ ꓪ ꓐꓯˍ ꓟ ꓪꓴꓸ ꓡꓰ ꓢ ꓢ ꓡꓰ ꓪꓴꓸ ꓡꓰ ꓢꓷꓸ ꓪ ꓓꓻ꓿ ꓖꓳ ꓟ ꓡꓰ ꓐꓰ ꓢꓲ ꓒꓽ ꓬꓲ-ꓢꓷ-ꓡꓰ ꓡ ꓞꓳ ꓥ ꓟꓲ ꓪꓴꓸ ꓡꓰ ꓫꓵꓹ ꓡꓲꓽ ꓙꓳˍ ꓐꓷ꓿ ꓬꓲ ꓐꓹ ꓐ ꓦꓲ ꓟ ꓗꓪ ꓖꓳ ꓢ ꓕꓲ ꓐꓳ ꓕꓽ ꓝꓸ ꓡ ꓕꓽ ꓪꓴꓸ ꓗꓪ ꓬꓲ ꓜꓽ ꓐꓱ ꓟ ꓟꓯꓸ ꓡꓰ ꓟ ꓕꓲ ꓟ ꓧꓪ ꓓꓴ ꓬꓲ ꓡꓲꓽ ꓟ ꓮꓽ ꓠꓱˍ ꓟꓲ ꓪꓴꓸ ꓡꓰ ꓙꓳˍ ꓟ ꓑꓶꓸ ꓓꓴ ꓪꓴꓸ ꓟ ꓔꓯ ꓙꓽ ꓜꓲꓼ ꓬꓲ ꓠꓽ ꓟ ꓐꓱ ꓠꓬ ꓥꓪ ꓠꓽ ꓠꓲ ꓮꓽ ꓐꓽ ꓚ ꓙꓰ ꓢꓲ ꓠꓲ ꓦꓲ ꓓꓳꓹ ꓓꓳꓹ ꓤ ꓟ ꓝꓸ ꓬꓲ ꓢꓯꓼ ꓠꓲ ꓪꓴꓸ ꓠꓬꓲ ꓥ ꓦꓲ ꓟ ꓝꓸ ꓓꓳ ꓕꓽ ꓠꓽ ꓠꓲ ꓡ ꓢꓲ ꓠꓲ ꓠꓴ ꓪꓽ ꓔꓯ ꓣꓴ ꓖꓶ ꓡ ꓓꓴ ꓥ ꓐꓰ ꓬꓰ-ꓢꓴ ꓠꓲ ꓬꓲ ꓛꓳꓽ ꓒꓯꓹ ꓐꓴ ꓠꓯ ꓟꓸ ꓔ꓿ ꓪꓴ-ꓢ ꓥꓪ ꓡꓲ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓝꓲ ꓓꓴ ꓥꓳ ꓐꓰ ꓬꓰ-ꓢꓴ ꓕꓱ ꓡꓱ ꓐꓯ ꓐꓷ꓿ ꓗꓴꓸ ꓠꓬꓲ ꓬꓰ-ꓢꓴ ꓐꓯˍ ꓟ ꓕꓱ ꓟ ꓠꓽ ꓣꓳ ꓔꓯ ꓪꓴ-ꓢ ꓡꓰ ꓚꓰꓼˍ ꓟ ꓔꓶ ꓙꓱꓼ ꓕꓱ ꓟ ꓠꓽ ꓦ ꓦ ꓫꓵꓽ ꓐꓶꓽ ꓓꓰ ꓡꓯꓹ ꓓꓰ ꓤ ꓡꓰ ꓐꓰ ꓔꓶ ꓙꓱꓼ ꓕꓲ ꓫꓵꓽ ꓗꓪ ꓟꓽ ꓥ ꓟ ꓮꓸ ꓓꓲꓽ ꓣꓳ ꓚꓵ ꓠ ꓬꓲ ꓟꓯꓸ ꓡꓰ ꓟ ꓐꓯ ꓕꓽ ꓙꓵꓽ ꓪ ꓟ ꓠꓽ ꓚꓵ ꓙꓵ ꓪ ꓔꓲ ꓦꓲ ꓢꓲ ꓟ ꓔꓯ ꓠꓬ ꓟꓽ ꓒꓵꓽ ꓟ ꓬꓲ ꓑꓶꓸ ꓡ ꓠꓴ ꓓꓵꓽ ꓙ ꓠꓬꓲ ꓪ ꓔꓲ ꓔꓯ ꓡꓳꓸ ꓙ ꓕꓯ ꓦꓲ ꓢꓲ ꓟ ꓔꓯ ꓡꓳꓸ ꓙ ꓠ ꓔ ꓥꓳ꓿ ꓙꓵꓽ ꓪ ꓟ ꓕꓱ ꓡꓱ ꓥꓳ꓿ ꓮ ꓟꓶ ꓟꓳꓸ ꓖꓶ ꓓꓴ ꓕꓳ ꓶ ꓗꓪ ꓣꓳ ꓡꓳꓸ ꓠꓬ ꓕꓯ 3 ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓙꓵꓽ ꓠꓬꓲꓸ ꓕꓲ ꓗꓪ ꓠꓬꓲꓸ ꓠ ꓝꓲˍ ꓥꓳ꓿ ꓜꓻˍ ꓟꓲ ꓕꓲ ꓪꓺꓼ ꓜꓽ ꓥꓳ ꓐꓯ ꓕꓽ ꓕꓱ ꓡꓱ ꓠꓬꓲꓸ ꓔ ꓪꓰ ꓕꓽ ꓗꓷ ꓳꓸ ꓟ ꓓꓯꓽ ꓢ ꓪꓴꓽ ꓫꓬꓹ ꓫꓵꓽ ꓧꓪ ꓬꓲꓼ ꓢ ꓐꓯ ꓚꓰꓼ ꓢꓴ ꓪꓴ-ꓢ ꓐꓰ ꓬꓲ ꓙꓵꓽ ꓪ ꓟ ꓕꓲ ꓡꓱꓸꓼ ꓑꓯꓹ ꓟꓶ ꓫꓵꓽ ꓕꓱ ꓡꓱ ꓫꓵꓽ ꓟꓲ ꓓꓳꓽ ꓙꓳˍ ꓟ ꓪꓽ ꓠꓬꓲˍ ꓟ ꓠꓲꓹ ꓘꓪ ꓫꓵˍ ꓟ ꓒꓬꓱꓼ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓙꓲ-ꓢꓴ ꓟꓯꓸ ꓡꓰ ꓟ ꓐꓴ ꓬꓲ-ꓩꓴ-ꓢꓳ 5 ꓕꓱ 31꓾ 32 ꓝꓲꓸ ꓗꓪ ꓡꓳꓸ ꓠꓬ ꓕꓯ ꓕꓱ ꓡꓱ ꓐꓳ ꓔ ꓥ꓿ ꓢꓲꓽ ꓫꓬ ꓕꓳ ꓶ ꓗꓪ ꓕꓱ ꓟ ꓑꓶꓸ ꓓꓴ ꓞꓳ ꓑ ꓤ ꓠꓬ ꓬꓲ ꓐꓹ ꓐ ꓟꓹ ꓟ ꓐꓰ ꓧꓹ ꓗꓷ ꓢꓲ ꓬꓲ ꓤ ꓟꓶ ꓔꓯ ꓚꓱꓺ ꓡꓰˍ ꓥꓳ꓿ ꓖꓳ ꓡꓱ ꓢꓲ ꓬꓲ ꓪꓽ ꓠꓬꓲꓽ ꓣꓳ ꓠꓬ ꓕꓲ ꓧꓪꓽ ꓡꓰ ꓗꓷ ꓡꓰˍ ꓥꓳ ꓐꓯˍ ꓡꓳ꓿ ꓳꓸ ꓟ ꓠꓯ ꓦꓲ ꓢꓲ ꓒꓽ ꓦꓲ ꓢꓲ ꓟ ꓟꓲ ꓠꓯ ꓗꓪ ꓞꓳ ꓝꓱ ꓪꓽ ꓝꓱ ꓚꓱꓽ ꓟ ꓔꓯ ꓐꓯ ꓠꓬꓲ ꓫꓵꓽ ꓥ ꓪ꓿ ꓳꓸ ꓕꓽ ꓟꓶ ꓟꓴꓽ ꓗꓪ ꓔꓯ ꓢꓲ ꓟ ꓐꓯ ꓡ ꓪ꓿ 32 ꓝꓲꓸ ꓗꓪ ꓬꓲ-ꓩꓴ-ꓢꓳ 5 ꓕꓱ 32 ꓝꓲꓸ ꓗꓪ ꓚꓵ ꓘꓶꓽ ꓕꓱ ꓟ ꓠꓬ ꓠꓯꓸ ꓟ ꓥ ꓡꓳ꓿ ꓖꓳ ꓡꓱ ꓥ ꓟꓲ ꓥꓪ ꓠꓬ ꓙꓲ-ꓢꓴˍ ꓐꓰ ꓘꓴ ꓜꓲ ꓞꓳ ꓔꓯ ꓖꓴ ꓢꓲ ꓐꓯˍ ꓟ ꓥ ꓡꓳ꓿ ꓕꓲ ꓠꓬꓲꓸ ꓟꓲ ꓤ ꓖꓴ ꓤ ꓟꓶ ꓝꓴꓲˍ ꓟ ꓕꓱ ꓟ ꓠꓽ ꓠꓲ ꓘꓴ ꓜꓲ ꓞꓳˍ ꓐꓰ ꓬꓰ-ꓢꓴ ꓝꓴꓲˍ ꓟ ꓬꓲ ꓶꓻ ꓥꓳꓽ ꓥ ꓢꓲ ꓬꓲ ꓔꓯ ꓐꓬꓱꓽ ꓥ ꓟ ꓬꓲ ꓟꓸ ꓟꓲꓽ ꓕꓱ ꓗꓪ ꓙꓳ ꓫꓵꓽ ꓥ ꓪ꓿ ꓖꓳ ꓡꓱ ꓠꓬꓲ ꓣꓳ ꓐꓱ ꓥ ꓟꓲ ꓢ ꓖꓪ ꓕꓲ ꓠꓬꓲ ꓠꓬ ꓙꓲ-ꓢꓴˍ ꓐꓰ ꓕꓲ ꓪꓺꓼ ꓬꓲ ꓮ ꓡꓲ ꓙꓬ ꓠꓬ ꓣꓳꓽˍ ꓟꓲ ꓙꓰ꓾ ꓬꓲ ꓮ ꓡꓲ ꓔꓬ ꓠꓬ ꓣꓳꓽˍ ꓟꓲ ꓔꓬ꓾ ꓮ ꓡꓲ ꓥ ꓟ ꓮꓽ ꓙꓵ ꓡꓱꓸ ꓠꓬ ꓕꓲ ꓟ ꓝꓸ ꓞꓹ ꓡ ꓟ ꓐꓱ ꓶ꓾ ꓕꓲ ꓧꓪꓽ ꓒꓬꓱꓼ ꓡ ꓠꓹ ꓟ ꓐꓱ ꓶ꓾ ꓣꓳ ꓔꓯ ꓕꓱ ꓡꓱ ꓟꓲꓽ ꓟ ꓟꓳꓻ ꓙꓽ ꓢꓲ ꓠꓲ ꓞꓳ ꓚꓰꓼ ꓪꓽ ꓚꓰꓼ ꓟ ꓠꓬ ꓕꓱ ꓟ ꓪꓴꓸ ꓠꓬꓲ ꓚꓰꓼ ꓐꓷ ꓐꓰ ꓥꓪ ꓘꓶꓽ ꓕꓱ ꓗꓪ ꓥ꓿ ꓛꓳ ꓘꓶꓻ ꓕꓲ ꓘꓶ ꓛꓳ ꓘꓶꓻ ꓕꓲ ꓘꓶ ꓠꓯꓸꓼ ꓗꓪ ꓡꓳꓸ ꓠꓬ ꓕꓯ ꓬꓲ ꓚꓰ ꓬꓲ ꓪꓴꓸ ꓕꓳ ꓶ 1 ꓕꓱ 26 ꓝꓲꓸ ꓗꓪ ꓡꓳꓸ ꓟꓳ ꓓꓻˍ ꓡꓳ꓿ ꓬꓲ ꓚꓰ ꓬꓲ ꓪꓴꓸ ꓕꓳ ꓶ 1 ꓕꓱ 26 ꓝꓲꓸ ꓗꓪ ꓕꓱ ꓡꓱ ꓐꓳ ꓔ ꓡꓳ꓿ ꓖꓳ ꓗꓸ ꓠꓯꓸ ꓪꓴ-ꓢ ꓡꓰ ꓣꓳ ꓐꓬꓱꓽˍ ꓐꓰ ꓣꓳ ꓒꓬꓱꓽ ꓔꓯ ꓚꓳ ꓢꓲ ꓞꓳ ꓤ ꓚꓰꓼ ꓡꓯ꓿ ꓞꓳ ꓤ ꓔꓯ ꓠꓬ ꓬꓲꓻ ꓙꓬ ꓗꓪ ꓟ ꓥꓪꓸˍ ꓐꓰ ꓟꓵꓽ ꓪꓴꓽ ꓗꓪ ꓟ ꓠꓬꓲˍ ꓐꓰ ꓦꓱ ꓙꓱꓽ ꓠꓱꓸ ꓙꓱꓽˍ ꓐꓰ ꓟꓲ ꓠꓯ ꓕꓯꓽ ꓢꓲ ꓗꓪ ꓚ ꓙꓰ ꓗꓴˍ ꓟ ꓐꓶꓽ ꓓꓰ ꓡꓯꓹ ꓓꓰ ꓮꓽ ꓙꓵˍ ꓐꓰ ꓕꓲ ꓟꓲ ꓠꓯ ꓡꓱꓸꓼ ꓔꓯ ꓙꓵꓽ ꓢꓴ ꓬꓰ ꓢꓴ ꓡꓯ꓿ ꓞꓳ ꓤ ꓚꓰꓼˍ ꓟ ꓬꓲ ꓟꓸ ꓟꓲ ꓓꓽ ꓟ ꓠꓬ ꓕꓲ ꓟꓲ ꓠꓯ ꓡꓱꓸꓼ ꓔꓯ ꓙꓵꓽ ꓢꓴ ꓬꓰ ꓢꓲ ꓡꓯ ꓙꓳ꓿ ꓮꓸ ꓓꓯꓽ ꓔꓯ ꓚꓰꓼˍ ꓕꓽ ꓠꓬ ꓮꓽ ꓔꓳ ꓫꓵꓽ ꓟꓽ ꓥ꓿ ꓕꓲ ꓟꓲ ꓠꓯ ꓡꓱꓸꓼ ꓟ ꓔꓯ ꓙꓵꓽ ꓠꓹ ꓟ ꓪ ꓔꓲ ꓬꓰ ꓝꓲ ꓠꓹ ꓟ ꓪꓴ-ꓢ ꓠꓬ ꓬꓲ ꓔꓶ ꓙꓱꓽ ꓓꓽ ꓟ ꓕꓱ ꓡꓱ ꓟꓳꓻ ꓔ ꓐꓷ꓿ ꓖꓳ ꓕꓯ ꓬꓰ-ꓢꓴ ꓔꓯ ꓜꓻ ꓠꓬꓲˍ ꓟ ꓦꓬꓼ ꓠꓬꓲ ꓠꓯꓸꓼ ꓗꓪ ꓥ ꓪꓽ ꓚꓲ ꓗꓪ ꓧꓳꓽ ꓖꓰ ꓢꓲ ꓠꓲ ꓟꓵꓽ ꓙꓵꓽ ꓟ ꓐꓱ ꓡꓱ ꓡꓱ ꓕꓱ ꓡꓱ ꓟꓳꓻ ꓡ ꓙꓳ꓿ ꓕꓱ ꓟ ꓥꓪ ꓶꓽ ꓥꓳ꓿ ꓥꓪ ꓡꓰ ꓟ ꓔꓯ ꓖꓶ ꓠꓲꓹ ꓫꓵˍ ꓡꓰ ꓖꓶ ꓕꓲ ꓗ ꓥꓳ꓿ ꓠꓴ ꓥꓪ ꓔꓯ ꓪꓴꓸ ꓓꓵ ꓕꓱ ꓡꓯ ꓥꓪ ꓠꓴ ꓔꓯ ꓖꓶˍ ꓥꓳ꓿ ꓬꓰ-ꓢꓴ ꓔꓯ ꓡꓲ ꓞꓲ ꓦꓬꓼ ꓗꓪ ꓜꓻ ꓠꓬꓲˍ ꓕꓽ ꓕꓱ ꓡꓱ ꓐꓱꓳ꓿ ꓚꓵ ꓚꓵ ꓖꓶ ꓠꓲꓽ ꓶ ꓔꓲ ꓒꓬꓱꓽ ꓬꓰꓳ꓿ ꓮꓸ ꓫꓵ ꓪꓴꓸ ꓠꓬꓲ ꓠꓲꓽ ꓶ ꓒꓬꓱꓽ ꓮꓸ ꓓꓯꓽ ꓔꓯ ꓖꓶ ꓔꓳ ꓫꓵꓽ ꓥꓳ꓿ ꓕꓲ ꓟꓲ ꓠꓬꓲ ꓟ ꓙꓵꓽ ꓠꓹ ꓟ ꓠꓬ ꓮꓸ ꓓꓯꓽ ꓔꓯ ꓖꓶ ꓔ ꓥꓳ꓿ ꓖꓳ ꓡꓱ ꓥ ꓟꓲ ꓮꓸ ꓓꓯꓽ ꓠꓲ ꓪꓴ-ꓢ ꓐꓯ ꓘꓶꓽˍ ꓟꓽ ꓠ ꓡꓳꓸ ꓕꓽ ꓠꓲꓽ ꓙꓲꓽ ꓘꓪ ꓡꓱꓼ ꓕꓽ ꓙꓵꓽ ꓪ ꓟ ꓙꓵꓽ ꓠꓬ ꓟꓲ ꓠꓯ ꓗꓪ ꓠꓬ ꓮꓸ ꓠꓲꓽ ꓟ ꓔꓯꓹ ꓬꓲ ꓓꓴ ꓟ ꓥꓳ꓿ ꓪ ꓕꓽ ꓠꓲꓽ ꓟ ꓔꓯꓹ ꓢꓲ ꓙꓵꓽ ꓪ ꓟ ꓙꓵꓽ ꓠꓬ ꓬꓲ ꓔꓯ ꓟ ꓡꓰ ꓐꓰ ꓕꓱ ꓟꓲ ꓠꓯ ꓕꓱ ꓟ ꓕꓱ ꓠꓬ ꓙꓱꓼ ꓡꓱˍ ꓟ ꓥꓪ ꓔꓯ ꓥꓳ꓿ ꓥꓪ ꓡꓰ ꓟ ꓔꓯ ꓖꓶ ꓡꓰ ꓓꓻ ꓠꓴ ꓥꓪ ꓔꓯ ꓪꓴꓸ ꓓꓵ ꓕꓯ ꓥꓪ ꓠꓴ ꓔꓯ ꓮꓽ ꓙꓵ ꓖꓶˍ ꓥꓳ ꓐꓯ ꓓꓴ ꓟ ꓬꓰ-ꓢꓴ ꓔꓯ ꓕꓱ ꓡꓱ ꓐꓯˍ ꓟ ꓖꓶ ꓔꓱꓹ ꓫꓵꓽ ꓥ꓿ ꓮꓸ ꓫꓵ ꓪꓴꓸ ꓠꓬꓲ ꓔꓱꓹ ꓮꓸ ꓓꓯꓽ ꓠꓲ ꓚꓬꓴ ꓪꓴꓽ ꓕꓳ ꓪꓽ ꓬꓲ ꓥꓳ ꓢꓯ ꓙꓳ ꓞꓳ ꓬꓲ ꓥꓳ ꓢꓯ ꓗꓸ ꓠꓯꓸ ꓬꓰ-ꓢꓴ ꓠꓲ ꓠꓴ ꓢꓲ ꓒꓽ ꓪꓴ-ꓢ ꓔꓯ ꓜꓻ ꓠꓬꓲ ꓟꓽ ꓓ ꓐꓯ ꓗꓷ ꓝꓲ ꓗꓸ ꓠꓯꓸ ꓡꓯꓼ ꓐꓳ ꓔꓶꓸ ꓓꓴ ꓗꓪ ꓮꓸ ꓓꓯꓽ ꓒꓵꓽ ꓟ ꓮꓸ ꓓꓯꓽ ꓛꓬ ꓗꓷ ꓟ ꓝꓴꓲ ꓮꓽ ꓙꓵ ꓟ ꓗꓪ ꓬꓰ-ꓢꓴ ꓡꓰ ꓟꓯꓻ ꓢꓲ ꓠꓲ ꓪꓴ-ꓢ ꓟꓲꓽ ꓙꓬ ꓗꓪ ꓫꓵꓻ ꓢꓲ ꓢꓯꓸ ꓡ ꓕꓲ ꓠꓬꓲ ꓟ ꓠꓲꓽ ꓙꓵꓽ ꓪ ꓟ ꓮꓽ ꓙꓵ ꓠꓽ ꓬꓲ ꓪ ꓟꓽ ꓙꓳ꓿ ꓬꓲ ꓧꓪꓸ ꓡꓰ ꓒꓲꓼ ꓟꓽ ꓙꓳ ꓪ꓿ ꓖꓳ ꓗꓪ ꓚꓳꓸ ꓠꓬ ꓬꓰ-ꓢꓴ ꓧꓪꓸ ꓡꓰ ꓢꓲ ꓕꓲ ꓘꓳꓹ ꓡꓱ ꓕꓳ ꓕꓳ ꓶ 15 ꓕꓱ 51 52 ꓝꓲꓸ ꓪ ꓐꓯ ꓫꓵꓻ ꓟꓺꓳ ꓠꓴ ꓔꓶꓸ ꓓꓴ ꓜꓲꓽ ꓮ ꓡꓲ ꓗꓪ ꓓꓻˍ ꓡ꓾ ꓫꓵꓻ ꓟꓺꓳ ꓠꓴ ꓧꓪꓸ ꓡꓰˍ ꓟ ꓮ ꓡꓲ ꓗꓪ ꓓꓻˍ ꓡ꓿ ꓫꓵꓻ ꓢꓲꓽ ꓒ ꓠꓲꓽ ꓢꓸ ꓓꓯꓼ ꓔꓯ ꓬꓰ-ꓢꓴ ꓧꓪꓸ ꓡꓰˍ ꓟ ꓠꓬ ꓡꓯꓼ ꓐꓳ ꓔꓶꓸ ꓓꓴ ꓗꓪ ꓫꓵꓻ ꓢꓲ ꓢꓯꓸ ꓡ ꓕꓲ ꓠꓬꓲ ꓟ ꓗꓪ ꓟꓲ ꓚꓵ ꓚꓵ ꓧꓪꓸ ꓡꓰ ꓟ ꓥ ꓪ꓿ ꓖꓳ ꓕꓯ ꓠꓬ ꓮꓸ ꓓꓯꓽ ꓙꓵꓽ ꓪ ꓟ ꓙꓵꓽ ꓥ ꓟꓲ ꓣꓳ ꓔꓯ ꓡꓲꓸ ꓩꓴ ꓡ ꓢꓲ ꓠꓲ ꓕꓲ ꓟꓲ ꓛꓬ ꓡꓱꓸꓼ ꓔꓯ ꓙꓵꓽ ꓠꓹ ꓟ ꓙꓵꓽ ꓪ ꓟꓲ ꓣꓳ ꓔꓯ ꓐꓲ ꓜꓲꓼ ꓡꓰ ꓝꓲˍ ꓓꓴ ꓟ ꓥꓳ꓿ ꓖꓳ ꓡꓱ ꓥ ꓟ ꓑꓶꓸ ꓓꓴ ꓬꓰ-ꓢꓴ ꓔꓯ ꓙꓵꓽ ꓢꓲ ꓘꓳ ꓣꓴ ꓕꓽ ꓟꓳꓸ ꓖꓶ ꓓꓴ ꓕꓳ ꓶ ꓢꓳꓹ ꓣꓳ ꓐꓯ ꓗꓷ ꓟ ꓡꓰ ꓐꓰ ꓥꓪ ꓙꓵꓽ ꓠꓬꓲꓸ ꓕꓲ ꓗꓪ ꓥꓪ ꓠꓬ ꓧꓪꓸ ꓡꓰ ꓢꓲ ꓐꓹ ꓐ ꓙꓵꓽ ꓠꓬꓲꓸ ꓕꓲ ꓗꓪ ꓬꓲˍ ꓐꓰ ꓕꓲ ꓪꓺꓼ ꓠꓬꓲꓸ ꓠꓹ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓹ ꓠꓹ ꓟ ꓙꓵꓽ ꓪ ꓖꓶˍ ꓥꓳ ꓐꓯ ꓕꓯ ꓠꓲ ꓮꓸ ꓓꓯꓽ ꓠꓲ ꓪꓴꓽ ꓕꓳꓹ ꓬꓲꓼ ꓓꓴ ꓟ ꓮꓽ ꓙꓵ ꓡꓱꓸ ꓠꓬ ꓬꓰ-ꓢꓴ ꓠꓲ ꓟꓶ ꓔꓯ ꓡ ꓢꓲ ꓠꓲ ꓚꓳ ꓪꓴꓸ ꓙꓵꓽ ꓪ ꓟ ꓙꓵꓽ ꓠꓹ ꓟ ꓙꓵꓽ ꓪ ꓪꓴ-ꓢ ꓡꓰ ꓧꓶꓸ ꓕꓯ ꓡꓰ ꓬꓲ ꓚꓰꓹ ꓪꓴꓸ ꓚꓰꓹ ꓕꓽ ꓟ ꓙ ꓟꓳ ꓔ ꓟ ꓮꓽ ꓙꓵ ꓠꓬ ꓬꓰ-ꓢꓴ ꓠꓲ ꓣꓳ ꓐꓱ ꓶ ꓒꓬꓱꓼ ꓡ ꓝꓲ ꓪ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓞꓳ ꓤ ꓪꓽ ꓤ ꓔꓯ ꓠꓽ ꓦ ꓦ ꓫꓵꓽ ꓠꓽ ꓟꓽ ꓥ ꓟ꓿ ꓮ ꓡꓲ ꓖꓶ ꓞꓳ ꓤ ꓚꓰꓼ ꓟ ꓪꓴ-ꓢ ꓚꓴꓽ ꓬꓲ ꓓꓽ ꓟ ꓠꓽ ꓠꓲ ꓖꓶ ꓬꓲ ꓤ ꓚꓵ ꓚꓬꓹ ꓠꓹ ꓟ ꓬꓲ ꓔꓯ ꓫꓱꓸ ꓖꓶ ꓡ ꓠꓹ ꓟ ꓮ ꓕꓯˍ ꓟꓲ ꓬꓲ ꓮ ꓐꓲ ꓕꓲ ꓪꓺꓼ ꓔꓬ ꓠꓹ ꓟ ꓟꓴꓽ ꓗꓪ ꓝꓲ ꓓꓴ ꓐꓴ ꓕꓯꓽ ꓢꓲ ꓗꓪ ꓟꓴˍ ꓟ ꓟꓴ ꓙꓶ ꓗꓪ ꓔꓬ ꓠꓹ ꓟ ꓬꓲ ꓟꓯꓸ ꓡꓰ ꓟ ꓢꓪꓸ ꓠꓹ ꓟ ꓚꓰꓼ ꓫꓵꓽ ꓮꓽ ꓙꓵ ꓔꓯ ꓙꓵꓽ ꓠꓹ ꓟ ꓙꓵꓽ ꓪ ꓮꓽ ꓙꓵ ꓣꓳ ꓔꓯ ꓖꓶ ꓠꓹ ꓟ ꓪꓴ-ꓢ ꓟꓳꓸ ꓙ ꓔ ꓟ ꓟꓬꓱꓽ ꓓꓽ ꓟ ꓕꓱ ꓡꓱ ꓫꓵꓽ ꓥ ꓐꓷ꓿ ꓪꓴ-ꓢ ꓕꓱ ꓘꓶꓻ ꓛꓲ ꓠꓵꓻ ꓠꓲꓹ ꓙꓳ ꓢꓲ ꓣꓳ ꓢꓪꓸ ꓠꓬꓲ ꓬꓲ ꓤ ꓔꓲ ꓣꓳ ꓐꓱ ꓶ ꓫꓵꓻ ꓙ ꓗꓪ ꓛꓲ ꓠꓲꓹ ꓠꓵˍ ꓕꓯ ꓕꓱ ꓟ ꓓꓯꓽ ꓢ ꓠꓽ ꓠꓲ ꓮ ꓡꓲ ꓶ ꓪꓴ-ꓢ ꓠꓵꓻ ꓠꓲꓹ ꓔꓯ ꓐꓯ ꓟꓽ ꓠ ꓡꓰ ꓪ꓿ ꓪꓴ-ꓢ ꓕꓱ ꓡꓱ ꓐꓰ ꓣꓳ ꓔꓯ ꓮꓸ ꓓꓲꓽ ꓒꓵꓽˍ ꓟ ꓞꓳ ꓤ ꓪꓽ ꓤ ꓠꓱꓸ ꓦꓱꓽ ꓥ ꓐꓯˍ ꓟꓲ ꓟꓽ ꓐꓲ ꓟꓽ ꓛꓵꓽ ꓐꓯ ꓥ ꓟꓲ ꓬꓰ-ꓢꓴ ꓡꓰ ꓣꓳ ꓔꓯ ꓚꓬꓴ ꓙ ꓡ ꓢꓲ ꓟꓲꓽ ꓓꓽ ꓟ ꓕꓱ ꓡꓱ ꓬꓰ ꓡ ꓟ ꓑꓶꓸ ꓓꓴ ꓣꓳ ꓕꓱ ꓕꓲ ꓫꓵꓽ ꓟ ꓔꓯ ꓣꓳ ꓟꓶ ꓡꓰ ꓕꓯ ꓮ ꓡꓲ ꓥ ꓟꓲ ꓟꓽ ꓡꓲꓹ ꓗꓷ ꓠꓹ ꓟ ꓝꓲ ꓓꓴ ꓒꓳ-ꓡꓳ ꓥ ꓟꓲ ꓬꓲ ꓪꓴꓸ ꓕꓯ ꓠꓬ ꓟꓽ ꓣꓳ ꓟꓶ ꓢꓲ ꓘꓴ ꓜꓲ ꓞꓳ ꓔꓯ ꓮꓽ ꓘꓶꓹ ꓗꓸ ꓧꓪ ꓓꓴ ꓟ ꓥꓳ ꓥ꓿ ꓖꓳ ꓡꓱ ꓥ ꓟꓲ ꓒꓲ-ꓡꓲ-ꓒꓲ ꓕꓳ ꓶ 3 ꓕꓱ 12 ꓝꓲꓸ 13 ꓝꓲꓸ ꓗꓪ ꓐꓯ ꓕꓯ ꓥꓪ ꓠꓽ ꓠꓲ ꓮ ꓟꓶ ꓠꓯꓹ ꓣꓳ ꓟꓶ ꓡꓰ ꓪ꓿ ꓣꓳ ꓟꓶ ꓡꓰ ꓟ ꓐꓰ ꓕꓲ ꓡꓰ ꓟꓽ ꓚꓵ ꓩꓴ ꓩꓴ ꓕꓲ ꓡꓰ ꓕꓲ ꓕꓲ ꓡꓰ ꓚꓵ ꓚ ꓟ ꓔꓯ ꓚ ꓖꓶˍ ꓟ ꓡꓰ ꓐꓰ ꓧꓪꓸ ꓡꓰ ꓗꓪ ꓖꓴ ꓔꓯ ꓟꓳꓸ ꓑꓵꓺ ꓖꓬ ꓥꓳ ꓐꓯ ꓡꓯ ꓗꓹ꓿ ꓧꓪꓸ ꓡꓰ ꓖꓴ ꓔꓯ ꓟꓳꓸ ꓑꓵꓺ ꓖꓬ ꓠꓬꓲꓸ ꓟꓲ ꓣꓳ ꓦ ꓡꓱ ꓔꓬ ꓟ ꓠꓬ ꓢꓯꓼ ꓟꓬ ꓝꓸ ꓟꓶ ꓔꓬ ꓫꓵꓽ ꓬꓲ ꓟꓸ ꓟꓲ ꓥ꓿ ꓪꓴꓸ ꓡꓰ ꓥ ꓟꓲ ꓢꓯꓼ ꓟꓬ ꓚꓱꓹ ꓟ ꓠꓬꓲꓸ ꓬꓰ-ꓢꓴ ꓠꓲ ꓝꓸ ꓩꓴ ꓡ ꓢꓲ ꓠꓲ ꓕꓱ ꓟ ꓔꓯ ꓜꓱꓽ ꓙꓰ ꓕꓱ ꓮꓸ ꓔꓳꓸ ꓟ ꓮꓸ ꓔꓳꓸ ꓟ ꓡꓯꓸ ꓔ ꓓꓴ ꓟ ꓥ ꓟꓲ ꓚꓬꓴ ꓮꓸ ꓔꓳꓸ ꓙꓽ ꓒꓱ ꓟ ꓔꓯ ꓝꓸ ꓦ ꓧꓪꓽ ꓠꓲꓹ ꓢꓲ ꓙꓵꓽ ꓚꓱꓹ ꓟ ꓗꓪ ꓝꓸ ꓦ ꓧꓪꓽ ꓠꓲꓹ ꓕꓲ ꓗꓪ ꓡꓯꓸ ꓡ ꓥꓳ ꓡꓯ꓿ ꓠꓬꓲꓸ ꓟꓲ ꓬꓰ-ꓢꓴ ꓢꓯꓼ ꓟꓬ ꓐꓯˍ ꓟ ꓕꓱ ꓥ ꓟꓲ ꓬꓰ-ꓢꓴ ꓔꓯ ꓕꓱ ꓡꓱ ꓝꓸ ꓦ ꓢꓲ ꓙꓵꓻ ꓠꓲꓹ ꓗꓪ ꓐꓰ ꓝꓸ ꓙꓽ ꓟ ꓑꓶꓸ ꓓꓴ ꓢꓯꓼ ꓟꓬ ꓝꓸ ꓟꓶˍ ꓟ ꓥꓳ꓿ ꓖꓳ ꓡꓱ ꓥ ꓟꓲ ꓙꓳ ꓙ ꓖꓴ ꓙꓳ ꓠꓲ ꓡꓳꓽ ꓧꓳꓹ ꓧꓳꓽ ꓡ ꓢꓲ ꓢꓲ ꓜꓲ ꓐꓬꓱꓽ ꓡ ꓢꓲ ꓮꓸ ꓔꓳꓸ ꓙ ꓞꓷꓹ ꓟ ꓞꓰꓹ ꓥꓳ ꓐꓯ ꓠꓲ ꓕꓱ ꓟ ꓟꓽ ꓡꓯꓸ ꓡ꓿ ꓪꓴꓸ ꓟ ꓡꓰ ꓐꓰ ꓟꓲ ꓠꓯ ꓗꓪ ꓣꓳ ꓦ ꓡꓱ ꓔꓬ ꓟ ꓕꓱ ꓟ ꓥ ꓟꓲ ꓕꓱ ꓡꓱ ꓔꓳꓸ ꓬꓲ ꓥ꓿ ꓬꓰ-ꓢꓴ ꓔꓯ ꓟꓳꓼ ꓡꓳ ꓢ ꓘꓪ ꓟꓽ ꓠꓽ ꓠ ꓝꓸ ꓔ ꓕꓯ ꓢꓯꓼ ꓟꓬ ꓝꓸ ꓟꓶ ꓥ꓿ ꓖꓳ ꓡꓱ ꓥ ꓟꓲ ꓬꓲ ꓫꓵꓹ ꓙꓵꓽ ꓠꓲꓹ ꓟ ꓙꓬ ꓡꓰ ꓢꓲ ꓪꓴꓸ ꓙꓰ ꓟꓯꓹ ꓖꓰ ꓕꓽ ꓠꓽ ꓠꓲ ꓮꓸ ꓔꓳꓸ ꓙ ꓚꓱꓼ ꓟ ꓞꓰꓹ ꓬꓰ ꓪ ꓡꓰ ꓔꓳꓸ ꓬꓰ ꓠꓯ ꓪꓴꓸ ꓡꓰ ꓞꓰꓹ ꓠꓸ ꓢꓲꓽ ꓥ ꓐꓯ ꓠꓴ ꓟ ꓒꓲꓼ ꓟꓽ ꓓꓻ ꓫꓵꓽ ꓟꓽ ꓥ ꓒꓲꓼ ꓠꓸ ꓥ ꓐꓯ ꓠꓴ ꓟ ꓔꓯ ꓢꓲ ꓟꓲ ꓙ ꓜꓲꓼ ꓠꓽ ꓔ꓿ ꓖꓳ ꓠꓬꓲ ꓣꓳ ꓠꓬ ꓝꓲ ꓓꓴ ꓒꓳ-ꓡꓳ ꓠꓲ ꓐꓯ ꓥ ꓟꓲ ꓥꓪ ꓠꓬ ꓧꓪꓸ ꓡꓰ ꓖꓴ ꓔꓯ ꓟꓳꓸ ꓑꓵꓺ ꓖꓰ ꓔꓬ ꓥꓳ꓾ ꓗꓸ ꓠꓯꓸ ꓢꓲ ꓟ ꓔꓯ ꓟꓲ ꓡꓰ ꓢꓲ ꓟꓲ ꓕꓯ ꓔꓯ ꓟꓳꓸ ꓑꓵꓺ ꓖꓰ ꓔꓬ ꓥꓳ ꓐꓯˍ ꓟ ꓡꓰ ꓐꓰ ꓣꓳ ꓥ ꓟꓲ ꓕꓱ ꓡꓱ ꓑꓵꓺ ꓧꓪꓸ ꓡꓰ ꓝꓲ ꓠꓽ ꓔ ꓥ꓿ ꓠꓲ ꓖꓳ ꓡꓱ ꓥ ꓟ ꓑꓶꓸ ꓓꓴ ꓞꓳ ꓤ ꓚꓰꓼ ꓟ ꓠꓽ ꓮꓸ ꓓꓲꓽ ꓓꓵꓽ ꓙ ꓟꓶ ꓠ ꓚꓰꓼ ꓓꓳ ꓫꓬꓼ ꓐꓷ꓿ ꓪꓴꓸ ꓕꓽ ꓪꓴ-ꓢ ꓢꓯꓼ ꓟꓵ ꓧꓪꓽ ꓓꓴ ꓟ ꓠꓬꓲꓽ ꓫꓵꓽ ꓓꓰꓽ ꓙꓳ ꓥ꓿ ꓬꓲ ꓠꓲ ꓚꓰꓼ ꓔ ꓟ ꓟꓲꓽ ꓗꓪ ꓕꓲ ꓟ ꓠꓬ ꓮꓸ ꓓꓯꓽ ꓔꓯ ꓢꓯꓼ ꓟꓵ ꓧꓳꓽ ꓥ ꓕꓲ꓾ ꓠꓬꓲꓽ ꓟ ꓕꓲ ꓟ ꓠꓬ ꓢꓲꓽ ꓫꓬ ꓕꓳ ꓶ ꓕꓲ ꓟ ꓔꓯ ꓢꓯꓼ ꓟꓵ ꓧꓳꓽ ꓔ ꓙꓳ꓿ 2 ꓕꓲ-ꓟꓳ-ꓕꓲ-ꓪꓴ ꯊꓳ ꓶ 3 ꓕꓱ 19 ꓝꓲꓸ ꓗꓪ ꓢꓲꓽ ꓫꓬ ꯊꓳ ꓶ ꓮꓽ ꓙꓵ ꓟ ꓠꓬ ꓪꓴ-ꓢ ꓡꓰ ꓢꓯꓼ ꓦ ꓧꓳꓽ ꓔ ꓟ ꓥ ꓡꓳ ꓙꓳ꓿ ꓪꓴꓸ ꓠꓬꓲ ꓠꓬꓲꓸ ꓟꓲ ꓣꓳ ꓞꓳ ꓤ ꓐꓰ ꓗꓽ ꓘꓶꓸ ꓗꓴꓸ ꓙꓲꓽ ꓙꓳˍ ꓟ ꓐꓯ ꓘꓶ ꓠꓽ ꓕꓱ ꓘꓶꓽ ꓟ ꓕꓲ ꓕꓲ ꓟ ꓔꓯ ꓖꓶ ꓪꓴ-ꓢ ꓢꓯꓼ ꓟꓵ ꓔ ꓥ꓿ ꓣꓳ ꓔꓯ ꓖꓶ ꓢꓯꓼ ꓟꓵ ꓔ ꓕꓯ ꓮꓽ ꓘꓶꓸ ꓪꓽ ꓡꓯꓽ ꓘꓳˍ ꓟ ꓣꓳˍ ꓐꓰ ꓛꓳꓽ ꓒꓯꓹ ꓟ ꓕꓲ ꓟ ꓗꓪ ꓙꓳˍ ꓟ ꓡꓰ ꓐꓰ ꓣꓳ ꓞꓳ ꓙꓳ ꓚꓱꓹ ꓮꓽ ꓙꓵ ꓕꓱ ꓡꓱ ꓬꓰˍ ꓕꓯ ꓮ ꓡꓲ ꓥ ꓟꓲ ꓢꓯꓼ ꓟꓬ ꓠꓬ ꓐꓯ ꓟꓽ ꓛꓵ ꓪ꓿ ꓮꓽ ꓙꓵ ꓕꓱ ꓗꓪ ꓓꓳꓽˍ ꓥꓳ꓾ ꓪꓴ-ꓢ ꓕꓳ ꓶ ꓕꓱ ꓟ ꓥꓳ꓾ ꓕꓱ ꓟ ꓐꓰ ꓣꓳ ꓠꓬ ꓮ ꓕꓯ ꓥ ꓟꓲ ꓛꓳꓽ ꓒꓯꓹ꓾ ꓮ ꓕꓯ ꓥ ꓟꓲ ꓕꓲ ꓑꓴꓸ ꓑꓴ ꓠꓹ ꓟ ꓪꓴ-ꓢ ꓐꓯ ꓘꓶ ꓔꓯ ꓡꓰ ꓢꓯꓼ ꓟꓵ ꓧꓳꓽ ꓔ꓾ ꓮꓸ ꓓꓯꓽ ꓔꓯ ꓡꓰ ꓢꓯꓼ ꓟꓵ ꓧꓳꓽ ꓔ꓾ ꓢꓯꓸ ꓔꓬ ꓐ ꓡ ꓠꓹ ꓟ ꓪꓴ-ꓢ ꓐꓯ ꓘꓶ ꓗꓪ ꓙꓳˍ ꓟ ꓡꓰ ꓐꓰ ꓠꓴ ꓜꓽ ꓥꓪ ꓜꓽ ꓢꓲ ꓠꓲ ꓠꓬꓲꓸ ꓟꓲ ꓪꓴ-ꓢ ꓐꓯ ꓘꓶ ꓠ ꓠꓹ ꓟ ꓠꓬ ꓜꓽ ꓔꓬ ꓟ ꓥꓳ꓿ ꓜꓽ ꓐꓯˍ ꓟ ꓠꓬ ꓒꓵꓽ ꓛꓳ ꓐꓯˍ ꓟ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓝꓲꓹ ꓕꓱ ꓟ ꓠꓯꓸꓼ ꓗꓪ ꓪꓴ-ꓢ ꓞꓳ ꓤ ꓚꓰꓼˍ ꓟ ꓚꓴꓽ ꓬꓲꓹ ꓓꓽ ꓟ ꓛꓳꓽ ꓘꓶꓽ ꓛꓲ ꓔꓯ ꓟꓳꓸ ꓕꓱ ꓡꓱ ꓙꓻ ꓡꓯꓽ ꓘꓳ ꓗꓷ ꓪ꓿ ꓖꓳ ꓠꓬꓲ ꓣꓳ ꓔꓯ ꓪꓴ-ꓢ ꓡꓰ ꓕꓱ ꓠꓬ ꓒꓵꓽ ꓠ ꓟꓶꓽ ꓫꓸ ꓟꓶꓽ ꓫꓸ ꓬꓲ ꓖꓶ ꓡꓯꓼ ꓒꓯꓹ ꓡꓰ ꓠ ꓡ ꓤ ꓠ ꓡ ꓮ ꓡꓲ ꓒꓵꓽ ꓢꓲ ꓚꓰꓼ ꓔ ꓡꓰ ꓣꓳ ꓖꓶ ꓢꓷꓸ ꓖꓶ ꓟꓽ ꓓ ꓥ꓿ ꓕꓲ ꓠꓬ ꓛꓲ ꓠꓵ ꓠꓲꓹ ꓙꓳ ꓗꓸ ꓠꓯꓸ ꓮꓸ ꓓꓯꓽ ꓟꓽ ꓠ ꓡꓳꓸ ꓗꓷ ꓥ ꓟꓲ ꓢꓯꓼ ꓟꓬ ꓬꓲ ꓛꓲ ꓢꓯꓼ ꓟꓬ ꓐꓶ ꓡ ꓗꓪ ꓛꓲ ꓣꓳ ꓔꓯ ꓕꓱ ꓠꓬ ꓠꓲꓹ ꓠꓵ ꓕꓽ ꓣꓳ ꓥ ꓟꓬꓽ ꓘꓶꓸ ꓧꓪꓸ ꓛꓲ ꓢꓲ ꓠꓲ ꓡꓯꓼ ꓫꓵ ꓣꓳ ꓥ ꓟꓲ ꓪꓴ-ꓢ ꓠꓯꓸꓼ ꓗꓪ ꓔꓬ ꓬꓲ ꓡꓯꓼ ꓒꓯꓹ ꓗꓪ ꓐꓰ ꓮ ꓕꓯꓽ ꓟꓲ ꓟꓽ ꓓꓳ ꓖꓰ ꓪꓴ-ꓢ ꓠꓯꓸꓼ ꓗꓪ ꓑꓱꓺ ꓔꓬ ꓓꓴ ꓬꓰ ꓡꓯ꓿ ꓟꓽ ꓢꓷꓸ ꓟꓽ ꓗꓴꓸ ꓢꓴ ꓔꓯ ꓥ ꓟꓲ ꓗꓳꓹ ꓑꓳ ꓔ ꓑꓳ ꓬꓰ-ꓢꓴ ꓠꓽ ꓠꓴ ꓔꓯ ꓮꓽ ꓘꓶꓸ ꓠꓲꓹ ꓠꓵˍ ꓡꓳ꓾ ꓪꓴ-ꓢ ꓠꓴ ꓔꓯ ꓮꓽ ꓘꓶꓸ ꓠꓲꓹ ꓠꓵˍ ꓡꓳ ꓐꓰ ꓐꓯ ꓖꓶ ꓪ ꓡꓰ ꓠꓹ ꓟ ꓟꓲ ꓢꓯꓼ ꓕꓵꓼ ꓓꓴ ꓬꓰ ꓡꓯ꓿ ꓟꓽ ꓟꓲ ꓡꓰ ꓠꓹ ꓟ ꓐꓱ ꓕꓲ ꓗꓪ ꓙꓳ ꓪꓽ ꓘꓴ ꓩꓴ ꓡ ꓥꓳ꓿ ꓐꓯ ꓘꓶ ꓬꓲ ꓢꓲ ꓒꓽ ꓠꓴ ꓔꓯ ꓫꓸ ꓟ ꓐꓯ ꓖꓴ ꓟꓽ ꓓ꓿ ꓥꓪ ꓠꓴꓽ ꓟꓲ ꓠꓯ ꓞꓳ ꓤ ꓔꓯ ꓠꓽ ꓮꓸ ꓓꓲꓽ ꓓꓵꓽ ꓙ ꓟꓶ ꓠ ꓠꓴ ꓠꓲꓹ ꓫꓬꓹ ꓔꓳ ꓫꓵꓽ ꓥ ꓐꓷ꓿ ꓠꓴ ꓠꓲꓹ ꓚꓰꓼˍ ꓟ ꓕꓱ ꓟ ꓠꓽ ꓚꓰꓼ ꓫꓵꓽ ꓚꓰꓼ ꓙꓲꓽ ꓔꓯ ꓠꓽ ꓐꓯ ꓘꓶꓽ ꓡꓰ ꓚꓰꓼ ꓐꓷ ꓥ꓿ ꓟꓴꓽ ꓗꓪ ꓝꓲ ꓓꓴ ꓔꓯ ꓡꓰ ꓠꓲ ꓕꓴꓽ ꓪꓽ ꓡꓰ ꓚꓰꓼ ꓢꓲ ꓐꓷ ꓥ꓿ ꓖꓳ ꓡꓱ ꓥ ꓟꓲ ꓞꓳ ꓤ ꓪꓽ ꓤ ꓕꓱ ꓟ ꓔꓯ ꓠꓽ ꓑꓵꓹ ꓠꓲ ꓠꓵꓻ ꓠꓲ ꓬꓰ ꓢꓲ ꓠꓲ ꓢꓯꓼ ꓧꓳꓽ ꓢꓲ ꓠꓲ ꓟꓵ ꓧꓳꓽ ꓢꓲ ꓠꓲ ꓢꓯꓸ ꓡ ꓢꓲ ꓗꓪ ꓛꓲ ꓮꓽ ꓫꓵ ꓚꓰꓼ ꓡꓰ ꓠꓲ ꓓꓵꓽ ꓙ ꓟꓶ ꓟꓶˍ ꓐꓰ ꓥꓪ ꓠꓴꓽ ꓔꓯ ꓬꓲ ꓓꓽ ꓬꓲ ꓕꓲ ꓫꓵꓽ ꓚꓰꓼ ꓦ ꓐꓷ ꓠꓲ ꓠꓴ ꓔꓯ ꓫꓸ ꓟ ꓐꓯ ꓖꓴ ꓟꓽ ꓓ꓿ ꓠꓴ ꓠꓽ ꓥꓪ ꓠꓴꓽ ꓞꓳ ꓤ ꓔꓯ ꓕꓲ ꓠꓬ ꓔꓶ ꓙꓲꓽ ꓗꓪ ꓟꓳꓸ ꓙ ꓔ ꓢꓲ ꓕꓲ ꓠꓬ ꓟꓲ ꓓꓳꓽ ꓙꓳ ꓠ ꓚꓰꓼ ꓦ ꓥ ꓟꓲ ꓞꓳ ꓤ ꓪꓽ ꓤ ꓐꓴ ꓠꓽ ꓟꓽ ꓧꓪꓸ ꓛꓲˍ ꓟ ꓟꓬꓽ ꓘꓶꓸ ꓙꓳ ꓡꓰ ꓐꓷ꓿ ꓐꓹ ꓐꓳ ꓠꓬꓲꓸ ꓟꓲ ꓥꓪ ꓠꓴꓽ ꓠꓴ ꓔꓯ ꓢꓷꓸ ꓗꓴꓸ ꓟ ꓠꓴ ꓤ ꓠꓴ ꓠꓲꓹ ꓐꓴ ꓔꓯ ꓧꓪꓸ ꓛꓲꓽ ꓗꓴꓸ ꓟ ꓠꓲꓹ ꓟ ꓢꓷꓸ ꓗꓴꓸ ꓟ ꓠꓲꓹ ꓟ ꓠꓴ ꓔꓯ ꓫꓸ ꓟꓴ ꓗꓴꓸ ꓟ ꓠꓲꓹ ꓟ ꓮ ꓕꓯꓽ ꓟꓲ ꓐꓲ ꓡꓶꓽ ꓡꓰ ꓝꓲ ꓡꓯ꓿ ꓠꓴ ꓔꓯ ꓫꓸ ꓟꓴ ꓠꓴ ꓓꓴ ꓡꓯꓼ ꓠꓯꓸꓼ ꓗꓪ ꓔꓬ ꓟ ꓠꓴ ꓡꓯꓼ ꓒꓯꓹ ꓘꓴꓽ ꓗꓪ ꓔꓬ ꓟ ꓗꓪ ꓐꓰ ꓮ ꓕꓯꓽ ꓟꓲ ꓥꓪ ꓠꓴꓽ ꓬꓲ ꓐꓽ ꓢꓲ ꓗꓪ ꓮꓸ ꓓꓯꓽ ꓓꓳ ꓡꓰ ꓟꓽ ꓓꓳ ꓖꓰ ꓠꓹ ꓟ ꓮ ꓕꓯꓽ ꓟꓲ ꓔꓲ ꓢꓲꓽ ꓢꓲꓽ ꓟ ꓠꓴ ꓢꓲꓽ ꓫꓬ ꓟ ꓦ ꓡꓰ ꓥꓪ ꓠꓴꓽ ꓔꓯ ꓙꓵꓽ ꓙ ꓡꓯ꓿ ꓐꓹ ꓐꓳ ꓠꓴ ꓔꓯ ꓫꓸ ꓟ ꓐꓯ ꓖꓴ ꓟꓽ ꓓ꓿ ꓠꓴ ꓠꓽ ꓥꓪ ꓠꓴꓽ ꓔꓯ ꓮꓽ ꓘꓶꓸ ꓙꓵꓽ ꓪ ꓓꓽ ꓟ ꓟꓬꓱ ꓓꓳꓽ ꓓꓽ ꓟ ꓥꓪ ꓠꓴꓽ ꓔꓯ ꓖꓶ ꓗꓷꓳ꓿ ꓖꓳ ꓡꓱ ꓥ ꓟꓲ ꓐꓹ ꓐꓳ ꓥꓪ ꓠꓴꓽ ꓠꓬ ꓕꓱ ꓟ ꓔꓯ ꓒꓵꓽˍ ꓟ ꓖꓴꓽ ꓙꓴꓽ ꓕꓱ ꓟ ꓔꓯ ꓡꓳꓸ ꓒꓴ ꓡꓳꓸ ꓢꓶꓽ ꓕꓱ ꓟ ꓔꓯ ꓮ ꓣꓱꓽ ꓮ ꓠꓽ ꓟꓲꓽ ꓙꓬ ꓗꓪ ꓟꓽ ꓡꓳ ꓔ ꓠꓽ ꓟ ꓮ ꓕꓯꓽ ꓟꓲ ꓫ ꓒꓵꓽ ꓘꓳ ꓗꓴꓸ ꓠꓴ ꓔꓯ ꓙꓳ ꓒꓵꓽˍ ꓟ ꓗꓪ ꓠꓲꓹ ꓟ ꓔꓲ ꓢꓲꓽ ꓢꓲ ꓫ ꓒꓵꓽ ꓘꓳ ꓢꓴ ꓒꓬꓱꓼ ꓡ ꓝꓲ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿